ꓪꓴ-ꓢ ꓣꓱꓽ ꓛꓰ ꓠꓬ ꓙꓲ-ꓢꓴ ꓕꓯꓽ ꓢꓲ ꓗꓪ ꓘꓳ ꓣꓴ ꓟꓶ ꓡꓰ ꓝꓲ꓿ ꓠꓬꓲ ꓟꓲ ꓕꓲ ꓗꓪ ꓕꓲ ꓑꓹ ꓡ ꓠꓲ 11 ꓙꓲ ꓟ 15 ꓧꓶ ꓛꓲ ꓪ꓿ ꓪꓴꓸ ꓪ ꓠꓲ ꓮ ꓑ ꓙꓽ ꓬꓰ ꓐꓯ ꓖꓶ ꓠꓲ ꓮ ꓡꓲ ꓟꓽ ꓬꓰ꓿ ꓕꓲ ꓟ ꓗꓸ ꓠꓯꓸ ꓕꓲ ꓟ ꓜꓽ ꓧꓳ ꓖꓰ ꓡꓳ ꓫꓬ ꓠꓲ ꓟ ꓥ꓿ ꓪꓴꓸ ꓡꓰ ꓣꓳ ꓡ ꓓꓴ ꓟ ꓠꓽ ꓗꓴ ꓙꓲ ꓗꓪ ꓚꓳ ꓪꓴꓸ ꓔꓴ ꓠꓴ ꓔꓳ ꓫꓬ ꓐꓷ꓿ ꓟꓽ ꓥ ꓐꓯ ꓓꓴ ꓙꓲ ꓪꓴ ꓡꓯ꓿ ꓮ ꓑ ꓜꓽ ꓜꓽ ꓝꓲ ꓟ ꓐꓯ 12 ꓙꓲ ꓕ ꓜꓽ ꓡꓳ ꓕ ꓜꓽ ꓡꓳ ꓠꓽ ꓔ ꓥꓳ ꓢꓯꓸ 12 ꓙꓲ ꓟ ꓔꓯ꓿ ꓪꓴꓸ ꓡꓰ ꓥ ꓟꓲ ꓪꓴꓸ ꓡꓰ ꓖꓶ ꓣꓳ ꓦ ꓟꓲ ꓬꓰ ꓓꓴ ꓟ ꓣꓳ ꓟꓲ ꓬꓰ ꓓꓴ ꓟ ꓡꓰ ꓠꓲ ꓮꓽ ꓘꓶꓸ ꓢꓲ ꓒꓽ ꓐꓱ ꓶ ꓟꓽ ꓥ ꓥ ꓟꓲ ꓒꓴ ꓐꓱ ꓶ ꓟ ꓡꓰ ꓮꓽ ꓘꓶꓸ ꓔꓲ ꓖꓶ ꓗꓴꓸ ꓫꓬ ꓠꓲ ꓠꓬꓲꓸ ꓟꓲ ꓪꓴ-ꓢ ꓐꓱ ꓶ ꓟ ꓠꓲ ꓪꓴꓸ ꓡꓰ ꓓꓵꓽ ꓙ ꓦ ꓢꓲ ꓬꓰ ꓡꓯ ꓐꓯ ꓓꓴ ꓟ ꓕꓱ ꓡꓱ ꓙ ꓡꓯꓽ ꓘꓳ ꓥ꓿ ꓠꓬꓲꓸ ꓟꓲ ꓟꓸ ꓟꓲ ꓟ ꓮ ꓡꓲ ꓐꓯ ꓠ ꓐꓯ ꓟꓽ ꓠ ꓚꓬꓹ ꓠ ꓚꓬꓹ ꓟꓽ ꓠ ꓕꓱ ꓡꓱ ꓢꓪꓸ ꓓꓴ ꓬꓰ ꓥ꓿ ꓮꓽ ꓐꓽ ꓟ ꓥꓪꓽ ꓣꓳ ꓔꓯ ꓚꓲꓸ ꓚ ꓢꓲ ꓠꓲ ꓙ ꓡꓯꓽ ꓘꓳ ꓓꓴ ꓬꓰ ꓥ꓿ ꓕꓯ ꓗꓪ ꓥ ꓟꓲ ꓕꓯ ꓥꓳꓽ ꓗꓪ ꓙꓳ ꓐꓳ ꓟ ꓮꓽ ꓐꓽ ꓦꓬꓼ ꓠꓬꓲ ꓐꓰ ꓕꓱ ꓡꓱ ꓐꓳˍ ꓟ ꓑꓶꓸ ꓓꓴ ꓕꓯ ꓗꓪ ꓮꓽ ꓐꓽ ꓔꓯ ꓟꓳꓸ ꓚꓲꓸ ꓚ ꓟ ꓠꓯꓸꓼ ꓗꓪ ꓕꓱ ꓡꓱ ꓓꓵꓽ ꓙˍ ꓥ꓿ ꓬꓲꓼ ꓤ ꓠꓬꓲ ꓤ ꓐꓴ ꓡꓴꓽ ꓘꓹ 3 ꓕꓱ 38 ꓝꓲꓸ ꓠꓯꓸꓼ ꓗꓪ ꓗꓷ ꓠꓽ ꓠꓬ ꓬꓲ-ꓠꓴ-ꓢꓲ ꓬꓲ ꓤ ꓥ ꓡꓳ꓿ ꓬꓲ-ꓠꓴ-ꓢꓲ ꓠꓬ ꓢꓲ-ꓕꓱ ꓬꓲ ꓤ ꓥ ꓡꓳ꓿ ꓢꓲ-ꓕꓱ ꓠꓬ ꓮꓸ-ꓓꓯ ꓬꓲ ꓤ ꓥ ꓡꓳ꓿ ꓮꓸ-ꓓꓯ ꓠꓬ ꓪꓴ-ꓢ ꓬꓲ ꓤ ꓥ ꓡꓳ꓿ ꓮꓸ ꓓꓯ ꓠꓬ ꓪꓴ-ꓢ ꓬꓲ ꓤ ꓥ ꓡꓳ꓿ ꓮ ꓡꓲ ꓗꓷ ꓡꓰ ꓢꓲ ꓪꓴ-ꓢ ꓬꓲ ꓤ ꓒꓬꓱꓼ ꓡ ꓡ꓿ ꓕꓯ ꓗꓪ 26 ꓝꓲꓸ ꓬꓲ ꓚꓰꓹ ꓪꓴꓸ 1 ꓕꓱ 26 ꓝꓲꓸ ꓗꓪ ꓖꓳ ꓕꓯ ꓪꓴ-ꓢ ꓡꓰ ꓣꓳ ꓠꓬ ꓣꓳ ꓐꓬꓱꓽ ꓔꓯ ꓔꓯꓺ ꓢꓲ ꓣꓳ ꓒꓬꓱꓼ ꓔꓯ ꓫꓱꓸˍ ꓟ ꓞꓳ ꓤ ꓚꓰꓼ ꓡꓯ꓿ ꓖꓳ ꓡꓱ ꓢꓲ ꓬꓲ ꓪꓽ ꓔꓯ ꓠꓬ ꓬꓲ ꓡꓴꓽ ꓐꓱ ꓗꓪ ꓟ ꓥꓳꓺˍ ꓐꓰ ꓟꓵꓽ ꓪꓴꓽ ꓗꓪ ꓟ ꓠꓬꓲˍ ꓐꓰ ꓦꓵꓻ ꓙꓱꓽ ꓠꓲꓹ ꓙꓱꓽˍ ꓐꓰ ꓟꓲ ꓠꓯ ꓕꓯꓽ ꓢꓲ ꓗꓪ ꓚ ꓔꓬ ꓟ ꓥ ꓕ ꓑꓳꓸ ꓔꓯ ꓙꓵꓽ ꓢꓴ ꓬꓰ ꓝꓲ ꓡꓯ꓿ ꓠ ꓐꓽ ꓕꓲ ꓠ ꓐꓽ ꓟ ꓥꓪꓽ ꓟ ꓕꓽ ꓖꓴ ꓡ ꓪ꓿ ꓠ ꓐꓽ ꓕꓲ ꓟ ꓠꓬ ꓮꓸ ꓫꓵ ꓥ ꓐꓯ ꓕꓽ ꓠꓽ ꓠꓲ ꓠꓵꓻ ꓠꓲꓹ ꓖꓶˍ ꓟ ꓮꓽ ꓐꓽ ꓟꓽ ꓠꓵ ꓐꓯ ꓡꓰ ꓖꓶ꓾ ꓟꓽ ꓠꓵ ꓐꓯ ꓡꓰ ꓖꓶ꓾ ꓠꓵꓻ ꓠꓲꓹ ꓖꓶˍ ꓟ ꓮꓽ ꓐꓽ ꓥ ꓐꓷ꓿ ꓮꓸ ꓫꓵ ꓪꓴꓸ ꓠꓬꓲ ꓥ ꓡ ꓪꓴ-ꓢ ꓠꓬ ꓮꓸ ꓓꓯ ꓔꓯ ꓠꓱꓸ ꓦꓲ ꓗꓪ ꓐꓰ ꓚꓰꓼ ꓓꓳ ꓡ ꓕꓽ ꓡꓯꓼ ꓣꓳ ꓠꓬ ꓣꓳ ꓒꓬꓱꓽˍ ꓐꓰ ꓣꓳ ꓐꓬꓱꓽ ꓔꓯ ꓛꓳ ꓢꓲ ꓞꓳ ꓤ ꓚꓰꓼ ꓡꓯ ꓐꓯˍ ꓐꓹ ꓐ ꓮ ꓐꓲ ꓢꓲꓽ ꓫꓬ ꓟ ꓕꓲ ꓢ ꓣꓳ ꓟ ꓜꓲꓼ ꓡꓯꓽ ꓘꓳ ꓢꓲ ꓠꓲ ꓮꓸ ꓓꓯ ꓔꓯ ꓠꓱꓸ ꓦꓲ ꓗꓪ ꓐꓰ ꓑꓱꓹ ꓓꓳ ꓡ꓾ ꓑꓱꓹ ꓓꓳ ꓡ ꓗꓹ ꓬꓲ ꓚꓰꓹ ꓪꓴꓸ 2 ꓕꓱ 7 ꓝꓲꓸ ꓗꓪ ꓡꓳꓸ ꓠꓬ ꓕꓯ ꓠꓬ ꓬꓲ ꓠ ꓘꓴ ꓗꓪ ꓢꓯꓼ ꓦ ꓧꓳꓽ ꓔꓯ ꓞꓳ ꓢꓯꓸ ꓒꓬꓱꓼ ꓡꓳ ꓙꓳ꓿ ꓤ ꓟꓶ ꓤ ꓔꓯ ꓚꓰꓼˍ ꓟ ꓠꓬ ꓬꓲ ꓚꓰꓹ ꓪꓴꓸ ꓠꓬꓲꓽ ꓕꓱ ꓠꓬꓲꓽ ꓞꓲ ꓠꓬꓲꓽ ꓝꓲꓸ ꓗꓪ ꓮꓸ ꓓꓯꓽ ꓔꓯ ꓕꓲ ꓑꓹ ꓤ ꓬꓲꓼ ꓟꓶ ꓡꓲꓽ ꓡꓰ ꓝꓲ ꓢꓲ ꓠꓲ ꓠꓱ ꓖꓴꓽ ꓙꓴ ꓢꓲ ꓠꓲ ꓤ ꓟꓶ ꓤ ꓔꓯ ꓚꓰꓼ ꓔ꓿ ꓪꓴ-ꓢ ꓠꓬ ꓞꓳ ꓑ ꓤ ꓟꓶ ꓮꓽ ꓙꓵ ꓔꓯ ꓚꓰꓼ ꓢꓴ ꓠꓬ ꓪꓴ-ꓢ ꓥ ꓡꓳ꓿ ꓬꓲ ꓒꓬꓱꓽˍ ꓐꓰ ꓬꓲ ꓐꓬꓱꓽ ꓔꓯ ꓛꓳ ꓢꓲ ꓚꓰꓼ ꓩꓴ ꓡ ꓟ ꓪꓴ-ꓢ꓿ ꓖꓳ ꓡꓱ ꓠꓬꓲ ꓣꓳ ꓮꓽ ꓐ ꓚꓵ ꓚꓵ ꓟ ꓠꓬ ꓪꓴ-ꓢ ꓥꓳ꓿ ꓠꓴ ꓪꓽ ꓙꓳ ꓪꓴ-ꓢ ꓡꓰ ꓟꓽ ꓚꓰꓼ ꓦ ꓐꓰ ꓠꓴ ꓪꓽ ꓗꓪ ꓙꓳ ꓓꓳ ꓡ ꓓꓳ ꓟꓽ ꓠ꓿ ꓪꓴ-ꓢ ꓡꓯꓼ ꓒꓯꓹ ꓡꓰ ꓫꓬꓹ ꓔ ꓟ ꓕꓱ ꓟ ꓞꓳ ꓤ꓾ ꓞꓳ ꓤ ꓔꓯ ꓠꓽ ꓬꓲ ꓠꓲ ꓑꓵꓹ ꓢꓲ ꓠꓲ ꓠꓻ ꓘꓴ ꓗꓪ ꓙꓳ ꓢꓯꓼ ꓦ ꓢꓲ ꓚꓰꓼ ꓔ ꓟ ꓬꓲ ꓕꓲ ꓡꓯꓼ ꓕꓲ ꓬꓰ ꓔ ꓟ ꓞꓳ ꓤ ꓥ ꓡꓳ꓿ ꓪꓴꓸ ꓠꓲ ꓠꓻ ꓘꓴ ꓗꓪ ꓟꓲ ꓢꓯꓼ ꓦ ꓧꓳꓽ ꓔ꓾ ꓪꓴ-ꓢ ꓢꓯꓼ ꓦ ꓧꓳꓽ ꓔ ꓟ ꓠꓬꓲꓽ ꓫꓵꓽ ꓡꓰ ꓙꓳ ꓥ꓿ ꓕꓲ ꓞꓳ ꓤ ꓔꓯ ꓢꓯꓼ ꓦ ꓧꓳꓽ ꓔ꓾ ꓠꓬꓲꓽ ꓢꓲꓽ ꓫꓬ ꓕꓳ ꓶ ꓔꓯ ꓢꓯꓼ ꓦ ꓧꓳꓽ ꓔ꓾ ꓪꓴ-ꓢ ꓐꓯ ꓘꓶ ꓔꓯ ꓠꓬ ꓠꓬꓲꓽ ꓕꓲ-ꓟꓳ-ꓕꓲ-ꓪꓴ ꓕꓳ ꓶ ꓢ ꓕꓱ ꓞꓲ ꓛꓳꓽ ꓝꓲꓸ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓝꓲꓸ ꓐꓳ ꓔ ꓝꓲˍ ꓟ ꓥ ꓡꓳ꓿ ꓖꓳ ꓡꓱ ꓠꓬꓲ ꓢꓯꓼ ꓦ ꓧꓳꓽ ꓔ ꓟ ꓠꓬꓲꓽ ꓫꓵꓽ ꓕꓱ ꓠꓬꓲꓽ ꓫꓵꓽ ꓟ ꓕꓯ ꓟꓲ ꓟꓶꓽ ꓡꓰ ꓟꓽ ꓓ ꓟ ꓥ ꓡꓳ꓿ ꓞꓳ ꓤ ꓥ ꓟꓲ ꓟꓶꓽ ꓡꓰ ꓟꓽ ꓓ꓾ ꓢꓲꓽ ꓫꓬ ꓕꓳ ꓶ ꓥ ꓟꓲ ꓕꓲ ꓔꓳꓹ ꓕꓲ ꓖꓳꓼ ꓤ ꓥ ꓟꓲ ꓟꓶꓽ ꓡꓰ ꓟꓽ ꓓ ꓐꓰ ꓢꓯꓼ ꓖꓶ ꓠꓲꓹ ꓫꓵˍ ꓥ꓿ ꓥ ꓪ ꓬꓲꓼ ꓤ ꓠꓬꓲ ꓤ ꓐꓴ ꓕꓲ ꓗꓪ ꓢꓲꓽ ꓫꓬ ꓕꓳ ꓶ ꓗꓪ ꓡꓳꓸ ꓠꓬ ꓕꓯ ꓮꓸ ꓓꓯ ꓐꓰ ꓲ ꓪꓽ ꓟꓸ ꓟꓽ ꓠ ꓪꓴꓸ ꓟꓽ ꓠ ꓟ ꓡ ꓞꓳ ꓒꓬꓱꓼ ꓡꓳ꓿ ꓬꓲ ꓚꓰꓹ ꓪꓴꓸ ꓢ ꓕꓱ ꓠꓬꓲꓽ ꓞꓲ ꓕꓲ ꓝꓲꓸ ꓗꓪ ꓬꓲ ꓪꓽ ꓔꓯ ꓖꓪꓽ ꓔ ꓟ ꓐꓴ ꓞꓶꓽ ꓕꓱ ꓟ ꓙꓬꓽ ꓐꓯ ꓠꓲ ꓡꓵꓸ ꓔꓯꓹ ꓙꓳ ꓪ꓿ ꓥ ꓠꓴꓽ ꓔꓯ ꓟꓸ ꓒ ꓬꓳꓹ ꓐꓲꓽ ꓠꓲ ꓟꓸ ꓡ ꓢꓲ ꓧꓪꓽ ꓒꓴ ꓥꓳꓽ ꓗꓪ ꓙꓳ ꓮꓽ ꓫꓬ ꓘꓶꓻ ꓠ ꓐꓯˍ ꓙꓳ꓿ ꓮꓸ ꓓꓯ ꓬꓲ ꓪꓽ ꓐꓴ ꓞꓶꓽ ꓟ ꓫꓬ ꓘꓶꓻ ꓠ ꓐꓯˍ ꓟ ꓟꓲ ꓓꓳꓽ ꓮ ꓤ ꓟꓵˍ ꓡꓰ ꓔꓳꓸ ꓫꓬꓼ ꓗꓴ ꓠꓯ ꓐꓱ ꓡꓱ ꓤ ꓐꓱ ꓡꓱ ꓕꓲ ꓡꓰ ꓡꓯꓸ ꓔꓬ ꓟ ꓕꓱ ꓫꓵꓽ ꓕꓲ ꓟ ꓥ꓿ ꓖꓳ ꓡꓱ ꓥ ꓟꓲ ꓟꓽ ꓠ ꓡꓳꓸ ꓗꓷ ꓕꓯ ꓓꓯꓹ ꓙꓰ ꓪ꓿ ꓮ ꓕꓽ ꓡꓰ ꓬꓰ ꓟꓽ ꓠ ꓮ ꓬꓲ ꓪꓴ-ꓢ ꓠꓬ ꓠꓵꓻ ꓠꓲꓹ ꓖꓶˍ ꓟ ꓮꓽ ꓐ ꓐꓯˍ ꓟ ꓔꓯ ꓟꓳꓸ ꓚꓲ ꓚ ꓖꓶ ꓫꓵꓽ ꓥꓳ꓿ ꓪꓴ-ꓢ ꓠꓵꓻ ꓠꓲꓹ ꓖꓶˍ ꓟ ꓮꓽ ꓐ ꓥ ꓑꓶꓸ ꓓꓴ ꓧꓪꓽ ꓙꓲ ꓐꓴ ꓞꓶ ꓙꓲꓽ ꓢꓲ ꓮꓸ ꓓꓯꓹ ꓐꓰ ꓲ ꓪꓽ ꓔꓯ ꓖꓶ ꓗꓪ ꓦꓶ ꓐꓵ ꓳ ꓟ ꓧꓪ ꓥꓳ꓿ ꓠꓴ ꓮ ꓡꓲ ꓢꓰꓼ ꓬꓲ ꓫꓵꓽ ꓥ ꓔꓯ ꓟꓽ ꓠ ꓠꓹ ꓬꓲ ꓫꓸ ꓟ ꓫꓸ ꓣꓳ ꓠꓯ ꓐꓯ ꓕꓲ ꓡꓳ ꓩꓴ ꓫꓵꓽ ꓥꓳ꓿ ꓖꓳ ꓡꓱ ꓥ ꓟꓲ ꓪꓴ-ꓢ ꓡꓰ ꓟꓽ ꓐꓯ ꓬꓲ ꓠꓬ ꓠꓵꓻ ꓠꓲꓹ ꓖꓶˍ ꓟ ꓑꓶꓸ ꓓꓴ ꓥ ꓔꓯ ꓟꓽ ꓠ ꓠꓹ ꓥ ꓚꓵ ꓮ ꓡꓲ ꓟꓽ ꓬꓲ ꓪ ꓐꓴ ꓞꓶꓽ ꓟ ꓔꓯ ꓖꓶ ꓗꓪ ꓢꓯꓼ ꓐꓯ ꓢꓲ ꓧꓪꓽ ꓙꓲ ꓐꓴ ꓞꓶꓽ ꓙꓲ ꓖꓶˍ ꓮ ꓠ ꓪꓴ-ꓢ ꓠꓬ ꓠꓵꓻ ꓠꓲꓹ ꓖꓶˍ ꓟ ꓮꓽ ꓐ ꓐꓯˍ ꓟ ꓕꓱ ꓟ ꓥ꓿ ꓖꓳ ꓡꓱ ꓥ ꓟꓲ ꓕꓲ ꓤꓶꓻ ꓗꓸ ꓠꓯꓸ ꓕꓲ ꓤꓶꓻ ꓠꓴꓽ ꓪꓽ ꓦꓬꓼ ꓠꓬꓲ ꓗꓪ ꓐꓰ ꓔ ꓑꓳꓸ ꓔ ꓑꓳꓸ ꓪꓴ-ꓢ ꓔꓯ ꓟꓸ ꓟꓽ ꓠ꓿ ꓦꓲ-ꓡꓲ-ꓓꓽ ꓟ ꓗꓪ ꓐꓰ ꓚꓬꓴ ꓟꓶ ꓡꓰ ꓥ ꓟꓲ ꓛꓱꓻ ꓠ ꓓꓰ ꓟꓵꓽ ꓗꓪ ꓐ-ꓐꓲ-ꓡꓴ ꓟꓵꓽ ꓟ ꓗꓪ ꓓꓰ ꓟꓵꓽ ꓟ ꓗꓪ ꓟꓵꓽ ꓔꓳꓹ ꓜꓲ ꓓꓽ ꓟ ꓫꓬꓹ ꓢꓲ ꓠꓲ ꓪꓴ-ꓢ ꓔꓯ ꓡꓯꓼ ꓧꓹ ꓗꓹ ꓠꓬꓲ ꓢꓲ ꓪꓴ-ꓢ ꓜꓽ ꓘꓹ ꓠꓬ ꓜꓲ ꓥ ꓕꓱ ꓟ ꓮ ꓡꓲ ꓥ ꓟꓲ ꓪꓴ-ꓢ ꓟꓶ ꓛꓲ ꓟꓽ ꓓ ꓠꓹ ꓟ ꓮꓸ ꓙꓰ ꓟ ꓓꓯꓽ ꓢ ꓟꓴ ꓡ ꓟꓵꓽ ꓓꓳꓹ ꓜꓲ ꓒꓵꓽ ꓡꓯ ꓐꓯ ꓢꓲ ꓠꓲ ꓕꓱ ꓡꓱ ꓔꓶ ꓧꓳ ꓗꓹ ꓠꓬ ꓢꓲ ꓗꓷ ꓕꓱ ꓡꓱ ꓔ ꓟ ꓓꓯꓽ ꓢ ꓥ ꓑ ꓫꓵ ꓢꓰꓼ ꓩꓴ ꓟꓵꓽ ꓣꓳ ꓠꓬ ꓐꓯ ꓥ ꓕꓱ ꓡꓱ ꓟꓸ ꓟꓽ ꓠꓳ ꓫꓬꓹ ꓣꓳ ꓓꓵꓽ ꓙꓽꓳ꓿ ꓖꓳ ꓡꓱ ꓥ ꓟꓲ ꓬꓲ ꓳ' ꓟꓶꓽ ꓗꓪ ꓟ ꓜꓽ ꓔꓲ ꓬꓰ-ꓢꓴ ꓙꓲ-ꓢꓴ ꓝꓮꓲ ꓕꓲ ꓧꓪꓹ ꓖꓶ ꓩꓴ ꓡ ꓢꓴ ꓟ-ꓡꓲ ꓗꓳ ꓓꓵꓽ ꓗꓪ ꓜꓽ ꓟꓶ ꓡꓯꓸ ꓛꓲ ꓗꓳ ꓓꓵꓽ ꓗꓪ ꓣꓳꓽ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓢꓴ ꓢꓲ ꓠꓲ ꓕꓲ ꓖꓶ ꓩꓴ ꓡ꓿ ꓮꓽ ꓠꓯꓼ ꓪꓴ-ꓢ ꓠꓵꓻ ꓠꓲꓹ ꓔꓯ ꓠꓽ ꓐꓯ ꓖꓴ ꓟꓽ ꓓ꓾ ꓢꓪꓸ ꓖꓴ ꓟꓽ ꓓ꓿ ꓔꓯ ꓡꓰ ꓖꓶ ꓠꓴ ꓟꓽ ꓠꓵ ꓡꓰ ꓖꓶ ꓐꓯ ꓟ ꓠꓵ ꓠꓲꓹ ꓣꓳ ꓐꓱ ꓶ ꓙꓲ ꓖꓴ ꓙꓳ ꓡ ꓥꓳ ꓟ ꓢꓯꓼ ꓟꓬ ꓬꓲ ꓛꓲ ꓢꓯꓼ ꓟꓬ ꓑ ꓡ꓿ ꓠꓴ ꓪꓽ ꓜꓳ ꓪꓴ-ꓢ ꓠꓬ ꓚꓰꓼ ꓢꓴ ꓣꓳ ꓠꓬ ꓚꓰꓼ ꓫꓵꓽ꓾ ꓚꓰꓼ ꓫꓵꓽ ꓔꓯ ꓢꓯꓼ ꓟꓬ ꓑ ꓟ ꓠꓽ ꓓꓵꓽ ꓙ ꓟꓶ ꓓꓴ ꓥꓳ ꓡꓯ꓿ ꓠꓴ ꓢꓯꓼ ꓟꓬ ꓑ ꓐꓯ ꓔꓲ ꓗꓪ ꓟꓲ ꓕꓱ ꓫꓵꓽ ꓢ ꓡ ꓠꓬꓹ ꓖꓴ ꓤ ꓠꓴ ꓠꓲ ꓫꓬꓹ ꓦ ꓥꓳ꓿ ꓕꓱ ꓟ ꓔꓯ ꓮꓸ ꓔꓳꓸ ꓛꓴ ꓓꓴ ꓬꓰ ꓥ ꓠꓴ ꓮ ꓡꓲ ꓬꓰ ꓐꓯ ꓐꓯ ꓔꓯ ꓥ ꓬꓲ ꓢꓲ ꓒꓽ ꓔꓯ ꓔꓲ ꓛꓴ ꓡꓯ ꓮ ꓟ ꓡꓰ ꓟꓽ ꓐꓯ ꓡ꓿ ꓪꓴ-ꓢ ꓠꓽ ꓬꓲ ꓡꓯꓼ ꓟꓬꓱꓽ ꓐꓱ ꓶ ꓟ ꓠꓬ ꓬꓲ ꓢꓯꓼ ꓟꓬ ꓑ ꓢꓲ ꓡꓰ ꓡꓯꓼ ꓐꓳ ꓔꓶꓸ ꓓꓴ ꓗꓪ ꓫꓵꓻ ꓙ ꓗꓪ ꓛꓲ ꓠꓵꓻ ꓠꓲꓹ ꓐꓳ ꓞꓹ ꓟ ꓮꓽ ꓐ ꓕꓳ ꓟ ꓠꓬ ꓣꓳ ꓪꓴ-ꓢ ꓕꓲ ꓠꓬ ꓘꓶ ꓛꓲ ꓬꓲ ꓠꓲꓹ ꓟ ꓠꓯꓸꓼ ꓗꓪ ꓕꓱ ꓡꓱ ꓐꓲ ꓞꓹ ꓫꓬꓹ ꓐꓷ ꓐꓰ ꓢꓷꓸ ꓪ ꓓꓻ ꓛꓳ ꓒꓯꓹ ꓐꓴ꓿ ꓡꓴꓽ ꓘꓹ 4 ꓕꓱ 18 ꓝꓲꓸ ꓗꓪ ꓞꓳ ꓫꓸ ꓔꓯ ꓶꓼ ꓓꓳ ꓚ ꓟꓸ ꓖꓶ ꓠꓹ ꓟ꓾ ꓪꓴꓽ ꓞꓹ ꓢꓴ ꓔꓯ ꓩꓴ ꓗꓷ ꓠꓹ ꓟ꓾ ꓟꓬ ꓔꓶ ꓠꓬꓲ ꓟꓳꓻ ꓡ ꓠꓹ ꓟ꓾ ꓠꓬꓲꓸ ꓬꓯꓼ ꓢꓴ ꓔꓯ ꓩꓴ ꓗꓷ ꓠꓹ ꓟ ꓪꓴ-ꓢ ꓜꓽ ꓔꓲ ꓝꓲ ꓩꓴ ꓡ ꓪ꓿ ꓮ ꓠꓯ ꓪꓴ-ꓢ ꓠꓵꓻ ꓠꓲꓹ ꓐꓯˍ ꓟ ꓠꓽ ꓐꓯ ꓖꓶ ꓐꓯ ꓖꓴ ꓟꓽ ꓓ꓾ ꓢꓪꓸ ꓖꓶ ꓢꓪꓸ ꓖꓴ ꓟꓽ ꓓ꓾ ꓐꓳ ꓖꓶ ꓐꓳ ꓖꓴ ꓟꓽ ꓓ꓾ ꓮ ꓡꓲ ꓡꓰ ꓬꓰ ꓟꓽ ꓠꓺ ꓫꓵꓽ ꓥ ꓐꓷ꓿ ꓖꓳ ꓡꓱ ꓥ ꓟ ꓑꓶꓸ ꓓꓴ ꓣꓳ ꓮꓽ ꓐ ꓠ ꓐ ꓕꓲ ꓕꓲ ꓣꓳ ꓟ ꓠꓬ ꓐꓹ ꓐ ꓪꓴ-ꓢ ꓥ ꓢꓲ ꓣꓳ ꓔꓯ ꓚꓰꓼ ꓢꓴ ꓥ ꓢꓲ ꓬꓲ ꓠꓬ ꓣꓳ ꓐꓱ ꓶ ꓢꓯꓼ ꓟꓬ ꓬꓲ ꓛꓲ ꓢꓯꓼ ꓟꓬ ꓑ ꓗꓪ ꓛꓲ ꓠꓵꓻ ꓠꓲꓹ ꓐꓳ ꓞꓹ ꓢꓴ ꓪꓴ-ꓢ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓚꓵ ꓚꓵ ꓠꓴ ꓬꓰ ꓠꓲꓹ ꓫꓵˍ ꓡ꓿ ꓮꓽ ꓐ ꓠꓵꓻ ꓠꓲꓹ ꓕꓱ ꓘꓶꓻ ꓙꓳˍ ꓟ ꓣꓳ ꓟꓯꓸ ꓡꓰ ꓒ ꓬꓰ-ꓢꓴ ꓣꓳ ꓐꓱ ꓶ ꓫꓵꓻ ꓙˍ ꓟ ꓕꓲ ꓬꓲ ꓦꓲ ꓗꓪ ꓕꓲ ꓞꓲꓼ ꓔꓬ ꓠꓲꓹ ꓫꓵˍ ꓡ꓿ ꓕꓲ ꓑ ꓔꓬ ꓠꓲꓹ ꓫꓵˍ ꓡ꓿ ꓟ-ꓘꓳ 12 ꓕꓱ 31 ꓝꓲꓸ ꓗꓪ ꓚꓲ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ꓿ ꓪꓴ-ꓢ ꓖꓶ ꓠꓵ ꓠꓲꓹ ꓣꓳ ꓪꓴ-ꓢ ꓤ ꓠꓱ ꓬꓰ ꓠꓬ ꓣꓳ ꓥ ꓟꓲ ꓠꓲꓹ ꓠꓵ ꓡꓯꓽ ꓘꓳ ꓠꓹ ꓟ ꓣꓳ ꓔꓯˍ ꓟꓲ ꓶꓻ ꓚꓰꓼ ꓔ ꓥ ꓐꓰ ꓬꓲ ꓪꓴꓸ ꓕꓲ ꓘꓶꓽ ꓕꓲ ꓗꓪ ꓥꓳ꓿ ꓠꓬꓲꓽ ꓘꓶꓽ ꓕꓲ ꓘꓶꓽ ꓗꓪ ꓠꓬ ꓚꓱꓹ ꓖꓶˍ ꓟ ꓚꓱꓹ ꓖꓶˍ ꓟ ꓮꓽ ꓐ ꓠꓴ ꓮ ꓡꓲ ꓬꓰ ꓠꓬ ꓖꓳ ꓡꓱ ꓚꓱꓹ ꓖꓶˍ ꓥ ꓐꓯ ꓐꓯ ꓫꓵꓽ ꓟ ꓥ ꓐ꓿ ꓕꓱ ꓟ ꓠꓬ ꓣꓳ-ꓟ ꯊꓳ ꓶ ꓗꓪ ꓣꓳ-ꓟ 13 ꓕꓱ 4 ꓝꓲꓸ ꓗꓪ 13 ꓕꓱ 4 ꓮ ꓡꓲꓳ ꓐꓯ ꓠꓬ ꓙꓵꓽ ꓪ ꓣꓱꓽ ꓢꓴ ꓠꓽ ꓠꓴ ꓔꓯ ꓙꓲ ꓖꓴ ꓟꓶ ꓡꓰ ꓝꓲ ꓠꓹ ꓟ ꓪꓴ-ꓢ ꓔꓯ ꓣꓱꓽ ꓙ ꓢꓴ ꓥ ꓡꓳ꓿ ꓠꓴ ꓟꓽ ꓙꓲˍ ꓟ ꓬꓲ ꓕꓯ ꓠꓽ ꓙꓳꓺ ꓠꓯꓹ ꓟ ꓥ ꓡꓳ꓿ ꓮ ꓡꓲꓳ ꓐꓯ ꓠꓬ ꓬꓲ ꓮ ꓕꓽ ꓓꓱꓼˍ ꓟ ꓠꓬ ꓮꓽ ꓔꓳ ꓓꓱꓼˍ ꓟ ꓟꓽ ꓥ꓿ ꓬꓲ ꓠꓬ ꓪꓴ-ꓢ ꓔꓯ ꓣꓱꓽ ꓙ ꓢꓴ ꓥ ꓢꓲ ꓟꓽ ꓙꓲˍ ꓟ ꓬꓰ ꓢꓴ ꓔꓯ ꓦꓶꓻ ꓠꓲꓹ ꓡꓰ ꓪꓽ ꓛꓴꓽ ꓚꓱꓹ ꓖꓶ ꓢꓴ ꓥ ꓡꓳ꓿ ꓮ ꓐ ꓠꓬꓲꓽ ꓟ ꓕꓲ ꓟ ꓟ ꓠꓬ ꓪ ꓔꓲ ꓥ ꓡꓳ꓿ ꓟꓲ ꓠꓯ ꓢꓲꓽ ꓒ ꓪ ꓔꓲ ꓕꓱ ꓟ ꓠꓬ ꓚꓱꓹ ꓖꓶ ꓫꓵꓽ ꓪ ꓔꓲ ꓥ꓿ ꓠꓴ ꓛꓬꓻ ꓟ ꓥꓳꓽˍ ꓟ ꓬꓰˍ ꓡ꓾ ꓕꓽ ꓬꓰ ꓐꓯ ꓓꓴ ꓟ ꓬꓰˍ ꓡ꓾ ꓧꓳ ꓐꓯ ꓐꓱ ꓞꓳ ꓢꓰꓼ ꓠ ꓔ ꓠꓬ ꓢꓰꓼ꓾ ꓪ ꓔꓲ ꓠꓲ ꓕꓱ ꓬꓰ ꓡ ꓥꓳ꓿ ꓪ ꓔꓲ ꓟꓯꓼ ꓤ ꓐꓴ ꓠꓲ ꓕꓱ ꓬꓰ ꓡ ꓥꓳ꓿ ꓬꓲ ꓫꓵꓹ ꓙꓵ ꓠꓴ ꓡ ꓞꓳ ꓢꓰꓼˍ ꓡ꓾ ꓠꓴ ꓔꓯ ꓢꓰꓼˍ ꓟ ꓡꓰ ꓐꓰ ꓠꓴ ꓔꓯˍ ꓟꓲ ꓢꓰꓼ ꓡ꓿ ꓞꓳ ꓔꓯ ꓮ ꓡꓲ ꓬꓰˍ ꓡ꓾ ꓠꓴ ꓔꓯ ꓪꓴꓸ ꓡꓰ ꓝꓱꓹ ꓖꓶ ꓡ ꓟ ꓟꓲ ꓠꓯ ꓪ ꓔꓲ ꓕꓱ ꓟ ꓠꓽ ꓠꓲ ꓮꓽ ꓐ ꓠꓬꓲꓽ ꓣꓳ ꓕꓲ ꓣꓳ ꓟ ꓠꓽ ꓠꓲ ꓝꓱꓹ ꓖꓶˍ ꓟ ꓮꓽ ꓐ ꓠꓴ ꓙꓲˍ ꓟ ꓬꓰ ꓠꓬ ꓙꓲˍ ꓟ ꓝꓱꓹ ꓖꓶ꓾ ꓟꓽ ꓙꓲˍ ꓟ ꓬꓰ ꓠꓬ ꓟꓽ ꓙꓲˍ ꓟ ꓝꓱꓹ ꓖꓶ꓿ ꓖꓳ ꓡꓱ ꓥ ꓟ ꓑꓶꓸ ꓓꓴ ꓠꓬꓲꓸ ꓟꓲ ꓮ ꓡꓲ ꓕꓲ ꓗꓴꓷꓼ ꓗꓪ ꓔꓬ ꓢꓴ ꓥ ꓟꓲ ꓣꓳ ꓔꓯ ꓙꓵꓽ ꓢꓴ ꓗꓪꓽ ꓢꓴ ꓔꓯ ꓟꓽ ꓒꓳꓹ ꓔꓳꓹ ꓠꓹ ꓟ ꓐꓰ ꓕꓳ ꓟ ꓠꓬ ꓮꓽ ꓘꓶꓸ ꓣꓳ ꓚꓲ ꓥ꓿ ꓣꓳ-ꓟ 13 ꓕꓱ 1 ꓝꓲꓸ ꓗꓪ ꓕꓱ ꓡꓱ ꓐꓳ ꓔ꓾ ꓙꓵꓽ ꓪ ꓣꓱꓽ ꓢꓴ ꓐꓴ ꓡꓰ ꓙꓲˍ ꓟ ꓔꓯ ꓮꓽ ꓙꓵ ꓢꓴ ꓒꓵꓽ ꓛꓳ ꓮ ꓡꓲꓳ ꓐꓯ ꓠꓬ ꓪꓴ-ꓢ ꓗꓪ ꓐꓰ ꓟꓽ ꓥ ꓠꓬ ꓮꓽ ꓟ ꓟꓬꓹ ꓫꓵꓽ ꓙꓵꓽ ꓪ ꓟꓽ ꓙꓳ꓿ ꓖꓳ ꓡꓱ ꓠꓬꓲ ꓙꓵꓽ ꓪ ꓣꓱꓽ ꓢꓴ ꓔꓯ ꓔꓳꓹˍ ꓠꓬ ꓪꓴ-ꓢ ꓡꓰ ꓝꓲ ꓔ ꓢꓴ ꓔꓯ ꓔꓳꓹˍ ꓠꓬꓲ ꓪꓴ-ꓢ ꓔꓯ ꓔꓳꓹ ꓬꓯꓼ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓧꓪꓽ ꓖꓳ ꓓꓱ ꓢꓯꓸ ꓔꓬ ꓙꓳ ꓔꓬ ꓔ ꓑꓳꓸ ꓪ ꓔꓲ ꓙꓵꓽ ꓗ ꓢꓲꓽ ꓒ ꓙꓵꓽ ꓗ ꓔꓯ ꓒꓵꓽ ꓠꓹ ꓟ ꓠꓬ ꓮꓽ ꓘꓶꓸ ꓣꓳ ꓚꓲ ꓥ꓿ ꓕꓱ ꓟ ꓠꓬ ꓠꓴ ꓔꓯ ꓝꓱꓹ ꓖꓶ ꓢꓴ ꓮꓽ ꓐ ꓥ꓿ ꓠꓴ ꓙꓲˍ ꓟ ꓬꓰ ꓠꓬ ꓙꓲˍ ꓟ ꓝꓱꓹ ꓖꓶ ꓡ ꓥꓳ꓾ ꓥꓶˍ ꓟ ꓬꓰ ꓠꓬ ꓥꓶˍ ꓟ ꓝꓱꓹ ꓖꓶ ꓡ ꓥꓳ ꓐꓯˍ ꓟ ꓔꓯ ꓕꓽ ꓟꓲ ꓡꓰ ꓢꓲ ꓖꓳ ꓡꓱ ꓠꓬꓲ ꓝꓱꓹ ꓖꓶ ꓡꓯꓽ ꓘꓳˍ ꓟ ꓣꓳ-ꓟ 13 ꓕꓱ 7 ꓝꓲꓸ ꓗꓪ ꓠꓬ ꓟꓵꓽ ꓒꓵꓽ ꓐꓶ ꓠꓯꓹ ꓢꓴ ꓔꓯ ꓐꓶ꓾ ꓝꓲꓸ ꓒꓵꓽ ꓐꓶ ꓠꓯꓹ ꓢꓴ ꓔꓯ ꓐꓶ꓿ ꓬꓰ-ꓢꓴ ꓠꓲ ꓥ ꓟꓲ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓔꓯ ꓒꓵꓽ ꓐꓯˍ ꓟ ꓠꓬ ꓟ-ꓕꓲ 22 ꓕꓱ 21 ꓝꓲꓸ ꓗꓪ ꓢꓲ-ꓢ ꓔꓯ ꓬꓲ ꓫꓳꓸ ꓐꓶ ꓠ ꓔ ꓟ ꓠꓬ ꓐꓶ꓾ ꓪꓴ-ꓢ ꓔꓯ ꓟ ꓠꓬ ꓪꓴ-ꓢ ꓔꓯ ꓡꓲꓸ ꓖꓶ꓾ ꓢꓲ-ꓢ ꓔꓯ ꓟ ꓠꓬ ꓢꓲ-ꓢ ꓔꓯ ꓡꓲꓸ ꓖꓶ ꓐꓯˍ ꓟ ꓠꓬ ꓧꓪꓽ ꓙꓳ ꓕ ꓑꓳꓸ ꓠꓬ ꓣꓳ ꓟꓲ ꓠꓯ ꓢꓲꓽ ꓒ ꓪ ꓔꓲ ꓠꓬ ꓣꓳ ꓮꓽ ꓐꓽ ꓝꓴꓸ ꓧꓶꓽ ꓥ ꓪ꓿ ꓬꓲ ꓠꓲ ꓣꓳ ꓔꓯ ꓦꓵꓻ ꓙ ꓔꓬ꓾ ꓬꓲ ꓠꓲ ꓣꓳ ꓔꓯ ꓗꓪꓽ ꓙ ꓔꓬ꓾ ꓔ ꓙ ꓔꓬ ꓫꓸ ꓡ ꓟꓶ ꓡ ꓮ ꓡꓲ ꓗꓷ ꓡ ꓟꓰ ꓟꓽ ꓘꓴ ꓡ ꓠꓬ ꓬꓲ ꓣꓳ ꓔꓯ ꓬꓲ ꓙ꓿ ꓮꓸ ꓙꓬ ꓟꓶ ꓡ ꓟꓲ ꓬꓲ ꓣꓳ ꓔꓯ ꓬꓲ ꓙ꓿ ꓞꓳ ꓟꓳꓽ ꓟꓳꓽ ꓡ ꓢꓲ 60 ꓘꓳꓼ ꓐꓲ ꓡ ꓟꓲ ꓬꓲ ꓣꓳ ꓔꓯ ꓡꓽ ꓚꓸ ꓓꓳ ꓒꓵꓽ ꓖꓶ ꓗ ꓡ꓿ ꓕꓱ ꓡꓱ ꓫꓸ ꓤ ꓟꓶ ꓤ ꓮ ꓡꓲ ꓟꓽ ꓬꓰ ꓐꓯ ꓠꓬ ꓫꓸ ꓢꓴ ꓔꓯ ꓟꓲ ꓕꓱ ꓡꓱ ꓬꓲ ꓙ꓿ ꓣꓳ ꓮꓽ ꓐꓽ ꓟ ꓥ ꓟꓲ ꓪꓴꓸ ꓡꓰ ꓙꓲꓻ ꓫꓵꓽ ꓕꓲ ꓩꓴꓸ ꓔꓲ ꓙꓳˍ ꓢꓲ ꓐꓷ ꓥ ꓐꓯ ꓠꓴ ꓟ ꓔꓯ ꓢꓲ ꓕꓯ ꓟ ꓠꓬ ꓪ ꓔꓲ ꓢꓲ ꓒ ꓔꓯ ꓠꓬ ꓔꓳꓹ ꓟꓽ ꓓ ꓔꓳꓹ ꓥꓳ ꓐꓯ ꓠꓬ ꓪꓴ-ꓢ ꓔꓯ ꓔꓳꓹ ꓬꓰˍ ꓥ ꓐꓯ ꓠꓴ ꓟ ꓔꓯ ꓢꓲ ꓕꓽ ꓟꓲ ꓡꓲ ꓝꓲ꓿ ꓕꓲ ꓒꓲꓹ 2 ꓕꓱ 17 ꓝꓲ ꓗꓪ ꓪꓴ-ꓢ ꓔꓯ ꓙꓳ ꓒꓵꓽ ꓪ ꓔꓲ ꓔꓯ ꓞꓳ ꓒꓵꓽ ꓗꓪ ꓠꓬ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓙꓵꓽ ꓪ ꓙꓳ ꓢꓴ ꓐꓴ ꓔꓯ ꓒꓵꓽ ꓠꓹ ꓟ ꓕꓱ ꓟ ꓮꓽ ꓘꓶꓸ ꓣꓳ ꓚꓲˍ ꓟ ꓐꓯ ꓘꓶ ꓕꓲ ꓟ ꓥ꓿ ꓪ ꓔꓲ ꓟꓽ ꓠꓲꓹ ꓒꓴꓸ ꓫꓵꓽ ꓬꓰˍ ꓥꓳ ꓐꓯ ꓠꓬ ꓫꓵꓻ ꓠ ꓟꓽ ꓔ ꓟꓲ ꓫꓵꓻ ꓡ ꓥꓳ꓾ ꓠ ꓠ ꓟꓽ ꓔ ꓟꓲ ꓠ ꓠ ꓥꓳ꓿ ꓖꓳ ꓡꓱ ꓮꓽ ꓘꓶꓸ ꓣꓳ ꓬꓰ ꓗꓷ ꓟ ꓛꓬꓻ ꓒꓵꓽ ꓖꓶ ꓢꓴ ꓪ ꓔꓲ ꓥ ꓪ꓿ ꓢꓲ ꓒ ꓪ ꓔꓲ ꓐꓴ ꓥ ꓪ꓿ ꓢ ꓘꓶꓻ ꓕꓲ ꓘꓶ ꓫꓵꓸ ꓠꓹ ꓟ ꓮꓽ ꓐ꓾ ꓢ ꓟ ꓕꓲ ꓟ ꓗꓪ ꓠꓬ ꓫꓵꓸ ꓠꓹ ꓟ ꓮꓽ ꓐ ꓥ ꓪ ꓐꓰ ꓢꓯꓼ ꓖꓶ ꓠꓲꓹ ꓫꓵˍ ꓥ꓿ ꓬꓲ-ꓩꓴ-ꓢꓴ 6 ꓕꓱ 1 ꓝꓲꓸ 3 ꓝꓲꓸ ꓗꓪ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓰ ꓙꓲꓽ ꓙꓳˍ ꓟ ꓥ ꓡꓳ꓿ ꓙ ꓟꓳ ꓘꓶꓽ ꓕꓱ ꓢ ꓟ ꓕꓴꓽ ꓪꓽ ꓬꓲ ꓪꓴꓸ ꓕꓲ ꓚꓱꓹ ꓠꓬ ꓕꓱ ꓟ ꓥꓳ꓿ ꓠꓴ ꓪꓽ ꓶꓼ ꓙꓳ ꓫꓱꓹ ꓙꓳ ꓢꓲ ꓟꓲ ꓠꓯ ꓗꓪ ꓟꓶ ꓤ ꓢꓯꓸ ꓔꓬ ꓗꓪ ꓠꓹ ꓟ ꓠꓴ ꓪꓽ ꓐꓹ ꓐ ꓟꓹ ꓟ ꓔꓯ ꓒꓵꓽ꓿ ꓕꓱ ꓟ ꓠꓬ ꓧꓪꓽ ꓖꓳ ꓓꓱꓽ ꓗꓪ ꓣꓳ ꓔꓯ ꓦꓵꓻ ꓖꓶ ꓡ ꓢꓴ ꓮꓽ ꓐ ꓮ ꓟ ꓕꓱ ꓟ ꓥꓳ꓿ ꓮꓽ ꓐ ꓔꓯ ꓒꓵꓽ ꓠꓹ ꓟ ꓮꓽ ꓐ ꓙꓳ ꓢꓴ ꓐꓴ ꓠꓬ ꓫꓵꓸ ꓔ ꓟ ꓥ꓾ ꓫꓵꓸ ꓠꓹ ꓟ ꓥ꓿ ꓠꓴ ꓫꓵꓸ ꓓꓴ ꓟ ꓠꓴ ꓶꓼ ꓟꓶ ꓡꓰ ꓓꓴ ꓬꓲ ꓟꓸ ꓟꓲ ꓕꓱ ꓡꓱ ꓙꓳˍ ꓟ ꓑꓶꓸ ꓓꓴ ꓬꓲꓼ ꓤ ꓠꓬꓲ ꓤ ꓐꓴ꓿ ꓖ-ꓡ-ꓕꓲ-ꓬ ꓕꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓙꓳ꓿ ꓠꓬꓲ ꓟꓲ ꓠꓴ ꓮꓽ ꓐ ꓔꓯ ꓮꓽ ꓘꓶꓸ ꓡꓯꓼ ꓧꓹ ꓔꓬ ꓡ꓿ ꓮꓽ ꓐ ꓟꓬ ꓐꓲ ꓓꓳ ꓠ ꓬꓰˍ ꓡ꓿ ꓠꓴ ꓜꓽ ꓟ ꓠꓲ ꓠꓴ ꓔꓯ ꓪꓴꓸ ꓟ ꓢꓲ ꓟꓽ ꓞꓲ ꓓꓳ ꓡ ꓝꓲˍ ꓥꓳ꓿ ꓮꓽ ꓐ ꓮ ꓟ ꓟꓬ ꓐꓲ ꓓꓳˍ ꓟ ꓠꓬ ꓕꓲ ꓜꓯꓼ ꓤ ꓓꓳ ꓡ ꓕꓽ ꓠꓴ ꓠꓬ ꓕꓲ ꓜꓶꓻ ꓡꓱꓸꓼ ꓗꓪ ꓫꓸ ꓙꓵˍ ꓥꓳ ꓐꓯ ꓠꓴ ꓟ ꓬꓲ ꓪꓽ ꓟꓴꓽ ꓖꓪ ꓒꓳꓹ ꓢꓴ ꓠꓲ ꓥ ꓟꓲ ꓕꓱ ꓡꓱ ꓒꓳꓹ ꓔꓬ ꓟ ꓥ꓿ ꓖꓳ ꓡꓱ ꓥ ꓟ ꓑꓶꓸ ꓓꓴ ꓠꓬꓲꓸ ꓟꓲ ꓮꓽ ꓐ ꓮ ꓟ ꓙꓳˍ ꓢꓴ ꓠꓬ ꓠꓴ ꓜꓶꓻ ꓗꓪ ꓙꓲ ꓡ ꓠꓹ ꓟ ꓐꓱ ꓟ ꓪꓴꓸ ꓗꓪ ꓫꓵꓸ ꓠ ꓔ꓿ ꓠꓴ ꓮꓽ ꓐ ꓔꓯ ꓒꓵꓽˍ ꓠꓬ ꓠꓴ ꓔꓯ ꓖꓶ ꓠꓴ ꓤ ꓠꓱ ꓟ ꓠꓲ ꓠꓴ ꓔꓯ ꓒꓵꓽ ꓡ ꓥꓳ꓿ ꓠꓴ ꓮ ꓟ ꓔꓯ ꓡꓯꓼ ꓧꓹ ꓠꓬ ꓮꓽ ꓐ ꓔꓯ ꓒꓳꓹ ꓔꓴˍ ꓠꓬ ꓠꓴ ꓔꓯ ꓪꓴꓸ ꓟ ꓖꓼ ꓩꓴ ꓡ ꓢꓲ ꓠꓲ ꓠꓴ ꓐꓱ ꓶ ꓥ ꓟꓲ ꓟꓽ ꓙꓲˍ ꓟ ꓒꓬꓱꓼ ꓡ꓿ ꓠꓬꓲꓸ ꓟꓲ ꓮꓽ ꓐꓽˍ ꓟ ꓙꓳ ꓢꓴ ꓐꓴ ꓠꓬ ꓮꓽ ꓐꓽˍ ꓟ ꓔꓯ ꓒꓵꓽˍ ꓟ ꓕꓱ ꓟ ꓠꓽ ꓠꓲ ꓠꓴ ꓜꓶꓻ ꓗꓪ ꓶꓼ ꓟꓶ ꓠꓹ ꓟ ꓐꓱ ꓶ ꓫꓵꓸ ꓔ ꓟ ꓥ ꓐꓰ ꓕ ꓟꓲ ꓡꓲ ꓞꓲ ꓔꓯ ꓥꓳꓽ ꓐꓯ ꓕꓽ ꓬꓲ ꓐꓹ ꓐ ꓟ ꓠꓽ ꓠꓲ ꓘꓶꓸ ꓟꓳꓽ ꓡ ꓢꓲ ꓠꓲ ꓮ ꓡꓲ ꓡꓰ ꓬꓲꓼ ꓙ ꓧꓪꓸ ꓟꓽ ꓓꓻꓳ꓾ ꓚꓳ ꓩꓴ ꓓꓳꓽ ꓟꓽ ꓓꓻꓳ ꓐꓯ ꓕꓽ ꓥ ꓜꓳ ꓟꓽ ꓓ ꓪ ꓠꓻ ꓑ ꓔꓯ ꓟꓽ ꓧꓳꓸ ꓐꓯ ꓢꓲ ꓠꓲ ꓮꓸ ꓘꓴꓽ ꓠꓬ ꓟꓯꓻ ꓩꓴ ꓬꓰ ꓙꓳ꓿ ꓟꓯꓻ ꓩꓴ ꓕꓽ ꓠꓲ ꓑꓶ ꓛꓱ ꓗꓷ ꓡꓳ ꓦꓲ ꓕꓲ ꓫꓵꓽ ꓐꓯ ꓢꓲ ꓠꓲ ꓮ ꓕꓯꓹ ꓤ ꓠꓬ ꓫꓵꓽ ꓐꓯ ꓢ ꓐꓯ ꓕꓽ ꓮ ꓐꓽꓳ ꓑꓶ ꓛꓱ ꓟ ꓟꓯꓻ ꓚꓪ ꓠ ꓔ ꓫꓸ ꓠꓯꓼ ꓪ ꓠꓬꓲ ꓠꓴ ꓔꓯ ꓶ ꓥ ꓠꓲ ꓕꓲ ꓟꓯꓼ ꓩꓴ ꓠ ꓔ ꓥꓳ ꓡꓯ꓾ ꓠꓴ ꓖꓳ ꓡꓱ ꓟꓳꓼ ꓡ ꓥꓳ ꓡꓯ ꓕꓱ ꓡꓱ ꓡꓳ ꓫꓵꓽ꓿ ꓖꓳ ꓡꓱ ꓠꓬꓲ ꓠꓴ ꓫꓵꓸ ꓔ ꓟ ꓠꓴ ꓶꓼ ꓟꓶˍ ꓥ ꓐꓯˍ ꓟ ꓠꓬ ꓣꓳ ꓚꓲ ꓛꓬ ꓮꓽ ꓐꓽ ꓮ ꓟ ꓠꓲꓹ ꓟ ꓑ ꓠꓽ ꓡꓰ ꓢꓲ ꓠꓲ ꓟꓬ ꓐꓲ ꓓꓴ ꓠꓲꓹ ꓟ ꓫꓸ ꓡꓰ ꓢꓲ ꓠꓽ ꓥꓪ ꓠꓴꓽ ꓜꓶꓻ ꓗꓪ ꓖꓶ ꓮꓽ ꓘꓶꓸ ꓟꓳꓼ ꓝꓪ ꓥ ꓜꓶꓻ ꓟꓽ ꓙꓳ꓿ ꓕꓲ ꓑꓹ ꓤ ꓗꓪ ꓖꓴ ꓡꓰ ꓮꓽ ꓐꓽ ꓮ ꓟ ꓔꓯ ꓒꓵꓽˍ ꓟ ꓠꓬ ꓜꓶꓻ ꓙꓳ ꓠꓹ ꓟ ꓶꓼ ꓤ ꓫꓱꓹ ꓤ ꓟꓶ ꓠꓹ ꓟ ꓠꓬꓲꓽ ꓟ ꓟ ꓖꓼ ꓠꓬꓲ ꓫꓵꓽ ꓥ꓿ ꓪꓴꓸ ꓡꓰ ꓥ ꓟ ꓑꓶꓸ ꓓꓴ ꓠꓬꓲꓸ ꓟꓲ ꓮꓸ ꓐꓽ ꓮꓸ ꓟ ꓔꓬ ꓢꓴ ꓐꓴ ꓠꓬ ꓮꓸ ꓐꓽ ꓮꓸ ꓟ ꓠꓲꓹ ꓟ ꓟꓽ ꓫꓸ ꓡꓰ ꓠꓹ ꓟ ꓫꓸ ꓪ ꓖꓼ ꓚꓲ ꓐꓰ ꓕꓱ ꓖꓳ꓿ ꓮ ꓡꓲ ꓤ ꓮꓸ ꓐꓽ ꓮꓸ ꓟ ꓠꓲꓹ ꓟ ꓗꓹ ꓛꓲ ꓠꓹ ꓟ ꓐꓱ ꓶ ꓓꓰ ꓣꓳ ꓚ ꓒꓴ ꓖꓶ ꓡꓯ ꓫꓵ ꓖꓶ ꓡꓯ ꓟꓽ ꓐꓯ꓿ ꓖꓳ ꓡꓱ ꓠꓬꓲ ꓐꓹ ꓐ ꓟꓹ ꓟ ꓠꓲꓹ ꓟ ꓟꓽ ꓠ ꓡꓰ ꓠ ꓬꓰˍ ꓟ ꓠꓬ ꓠꓴ ꓜꓶꓻ ꓠꓯꓸꓼ ꓗꓪ ꓶꓼ ꓤ ꓫꓱꓹ ꓤ ꓟꓶ ꓓꓴ ꓜꓶꓻ ꓙꓳ ꓡ ꓓꓴ ꓥ ꓪ꓿ ꓖꓳ ꓡꓱ ꓥ ꓟꓲ ꓮꓸ ꓐꓽ ꓮꓸ ꓟ ꓔꓯ ꓠꓲꓹ ꓟ ꓑ ꓫꓸ ꓡꓰ ꓝꓲˍ ꓥꓳ ꓐꓯ ꓠꓬ ꓥꓳꓽ ꓙꓱ 30 ꓕꓱ 17 ꓝꓲꓸ ꓗꓪ ꓡꓳꓸ ꓠꓬ ꓕꓯ ꓬꓲ ꓐꓹ ꓐ ꓟꓹ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓴꓽ ꓗꓪ ꓟ ꓮꓸ ꓠꓯꓸ ꓡꓰ ꓗꓴꓷꓼ ꓓꓳ ꓡ ꓢꓲ ꓠꓸ ꓙꓱ ꓡꓰ ꓜꓽ ꓗꓷ ꓢꓲ ꓕꓲ ꓐꓽ꓿ ꓳꓸ ꓟ ꓪꓴ-ꓢ ꓕꓳ ꓶ ꓟ ꓗꓪ ꓐꓳ ꓦ ꓓꓴ ꓟ ꓥꓳꓽ ꓙꓱ ꓐꓳ ꓢꓴ ꓠꓬ ꓢꓳ-ꓡꓳ-ꓟꓳ ꓥ ꓡꓳ꓿ ꓢꓳ-ꓡꓳ-ꓟꓳ ꓠꓲ ꓐꓳˍ ꓟ ꓠꓬ ꓬꓲ ꓠꓯꓸꓼ ꓗꓪ ꓪꓴ-ꓢ ꓠꓲ ꓡꓵꓹ ꓔꓴ ꓖꓶ ꓢꓲ ꓐꓳ ꓝꓲꓸ ꓫꓵꓽ ꓥꓳ꓿ ꓮꓽ ꓐꓽ ꓮ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓴꓽ ꓗꓪ ꓟ ꓮꓸ ꓠꓯꓸ ꓡꓰ ꓗꓴꓷꓼ ꓠꓸ ꓙꓱ ꓡꓰ ꓜꓽ ꓬꓲ ꓝꓲ ꓕꓱ ꓡꓱ ꓡ꓿ ꓖꓳ ꓡꓱ ꓥ ꓟ ꓑꓶꓸ ꓓꓴ ꓮꓽ ꓐꓽ ꓮ ꓟ ꓔꓯ ꓟꓽ ꓒꓵꓽˍ ꓟ ꓡ ꓞꓳ ꓐꓴ ꓠꓽ ꓬꓲ ꓟꓶꓽ ꓗꓪ ꓠꓽ ꓫꓸ ꓙꓵ ꓟꓶ ꓙꓲˍ ꓟ ꓢꓯꓸ ꓔꓬ ꓐꓯ ꓡꓰ ꓠꓲ ꓫꓵꓻ ꓟꓵ ꓢꓱ ꓓꓴ ꓟꓽ ꓓꓰꓽ ꓔꓳꓸ ꓫꓵꓽ ꓦꓬꓼ ꓠꓬꓲ ꓥꓳ꓿ ꓫꓵꓽ ꓟꓽ ꓫꓵ ꓡ ꓢꓯꓸ ꓟꓽ ꓢꓯꓸ ꓡ ꓮ ꓡꓲ ꓟꓽ ꓬꓰ ꓮ ꓡꓲ ꓗ ꓡ ꓟ ꓦꓬꓼ ꓠꓬꓲ ꓕꓲ ꓔ ꓟꓽ ꓶꓼ ꓛꓳ ꓡ ꓥꓳ ꓢꓯꓸ ꓶꓼ ꓤ ꓫꓱꓹ ꓤ ꓟꓽ ꓙꓳ ꓡ ꓥꓳ ꓟ꓿ ꓖꓳ ꓡꓱ ꓠꓬꓲ ꓕꓱ ꓡꓱ ꓶꓼ ꓛꓳ ꓡ ꓠꓹ ꓟ ꓠꓬ ꓮꓽ ꓐꓽ ꓮ ꓟ ꓔꓯ ꓠꓬꓲꓸ ꓟꓲ ꓠꓴ ꓫꓵꓸ ꓤ ꓠꓽ ꓔ ꓜꓽ ꓫꓵꓸ ꓫꓵꓸ ꓪꓽ ꓡꓰ ꓐꓰ ꓫꓵꓸ ꓠꓽ ꓔ ꓫꓸ ꓠꓯ ꓪ ꓠꓬꓲ ꓠꓴ ꓖꓶ ꓟꓳꓽ ꓡ ꓠꓴ ꓒ ꓫꓱ ꓫꓱ ꓠꓴ ꓟ ꓫꓱ ꓫꓱ ꓟꓳꓽ ꓡ ꓕꓽ ꓙꓳ꓿ ꓠꓴ ꓤ ꓠꓴ ꓠꓱ ꓕꓶ ꓠꓴ ꓡꓲ ꓑꓸ ꓠꓴ ꓡꓲ ꓟ ꓜꓴ ꓟ ꓠꓲ ꓠꓴ ꓔꓯ ꓶꓼ ꓟꓶ ꓢꓲ ꓡ ꓥꓳ ꓔꓯ ꓬꓲ ꓟ ꓢꓶꓽ ꓟ ꓠꓬꓲ ꓫꓵꓸ ꓮꓽ ꓓꓴ ꓟ ꓙꓽ ꓙꓳ ꓡꓲ ꓑꓸ ꓗꓪ ꓚꓳ ꓠꓲ ꓮ ꓑꓺꓳ ꓮ ꓬꓳ ꓐꓯ ꓢꓲ ꓕꓱ ꓕꓲ ꓟ ꓔꓯ ꓩꓴ ꓡ ꓠꓬꓲꓽ ꓟ ꓔꓯ ꓩꓴ ꓡ ꓕꓱ ꓡꓱ ꓗ ꓡꓳ ꓫꓵꓽ ꓥ ꓪ꓿ ꓠꓴ ꓖꓶ ꓙꓲˍ ꓟ ꓟꓽ ꓫꓵꓸ ꓦ ꓕꓽ ꓙꓲˍ ꓟ ꓶꓼ ꓟꓶ ꓓꓴ ꓟꓽ ꓙꓳ꓿ ꓖꓳ ꓠꓬꓲ ꓮꓽ ꓐꓽ ꓟ ꓙꓳ ꓢꓴ ꓐꓴ ꓣꓳ ꓤ ꓖꓴ ꓤ ꓡꓯꓸ ꓐꓴ ꓠꓬ ꓮ ꓡꓲ ꓥ ꓟꓲ ꓠꓴ ꓖꓶ ꓕꓲ ꓠꓬꓲ ꓠꓬ ꓮꓽ ꓐꓽ ꓒꓬꓱꓼ ꓡ ꓥꓳ꓿ ꓠꓴ ꓟꓽ ꓧꓪ ꓧꓪ ꓗ ꓕꓶꓻ ꓡꓰ ꓐꓰ ꓠꓲ ꓡꓱꓸ ꓡꓱꓸ ꓔꓬ ꓗ ꓠꓬꓹ ꓐꓯ ꓥ꓿ ꓪꓴꓸ ꓡꓰ ꓔꓬ ꓟꓽ ꓠ ꓞꓳ ꓑ ꓤ ꓕꓲ ꓟ ꓠꓬ ꓦꓲ ꓢꓲ ꓟ ꓕꓲ ꓟ ꓟꓽ ꓧꓪ ꓟꓽ ꓓ ꓧꓪ ꓠꓬ ꓤ ꓠꓱ ꓙꓳ ꓡ ꓥꓳ꓿ ꓤ ꓠꓱ ꓙꓳ ꓡ ꓥꓳ ꓐꓯ ꓠꓬ ꓠꓴ ꓔꓯ ꓪꓴꓸ ꓟ ꓝꓱꓹ ꓣꓳ ꓢꓴ ꓟ ꓥꓳ ꓡꓯ꓿ ꓠꓴ ꓒ ꓔꓯ ꓠꓴ ꓙꓲ ꓦ ꓠꓴ ꓟ ꓔꓯ ꓠꓴ ꓙꓲ ꓦ ꓥꓳ ꓐꓯ ꓠꓬ ꓠꓴ ꓤ ꓠꓴ ꓠꓱ ꓐꓴ ꓮꓽ ꓙꓵ ꓥ ꓟꓲ ꓬꓲ ꓫꓵꓸ ꓟ ꓖꓳ ꓡꓱ ꓶꓼ ꓟꓶ ꓡ ꓢꓲ ꓠꓲ ꓠꓴ ꓔꓯ ꓖꓳ ꓡꓱ ꓬꓰ ꓙ ꓡ꓿ ꓖꓳ ꓡꓱ ꓥ ꓟꓲ ꓖꓳ ꓟ ꓪꓴꓸ ꓡꓱ ꓫꓵꓽ ꓫꓵꓸ ꓟ ꓟꓽ ꓫꓵꓸ ꓦ ꓢꓲ ꓠꓲ ꓮꓽ ꓐꓽ ꓟ ꓔꓯ ꓥꓶˍ ꓟ ꓓꓰꓽ ꓠꓲꓹ ꓟ ꓠꓻ ꓡꓰ ꓝꓲ ꓓꓴˍ ꓓꓰꓽ ꓫꓵꓸ ꓦ ꓥꓳ ꓐꓯ ꓥꓳ ꓐꓯ ꓠꓬ ꓜꓶꓻ ꓗꓪ ꓗꓹ ꓛꓲ ꓓꓴ ꓟꓽ ꓙꓳ꓿ ꓬꓲꓼ ꓤ ꓠꓬꓲ ꓤ ꓐꓴ꓾ ꓖꓳ ꓠꓬꓲ ꓜꓶꓻ ꓗꓪ ꓗꓹ ꓛꓲ ꓠꓹ ꓟ ꓠꓬ ꓮꓽ ꓐꓽ ꓟ ꓠꓯꓸꓼ ꓗꓪ ꓫꓵꓸ ꓠ ꓔ ꓟ ꓗꓹ ꓛꓲ ꓚꓱꓹ ꓟ ꓫꓵꓸ ꓪ ꓡꓰ ꓠꓹ ꓟ ꓟꓲ ꓕꓽ ꓟꓲ ꓡꓰ ꓝꓲ ꓐꓰ ꓕꓱ ꓡꓱ ꓢꓯꓼ ꓖꓶˍ ꓥ꓿ ꓬꓲꓼ ꓤ ꓠꓬꓲ ꓤ ꓐꓴ꓾ ꓝꓮꓲ ꓪꓴꓸ ꓡꓰ ꓮꓽ ꓐꓽ ꓟ ꓔꓯ ꓫꓵꓽ ꓪꓴ ꓩꓴ ꓡꓯꓽ ꓘꓳ ꓢꓴ ꓖꓽ ꓘꓶꓸ ꓙꓳˍ꓿ ꓮ ꓑ ꓪꓴ ꓔꓯ ꓫꓵꓽ ꓪꓴ ꓣꓴ ꓡꓯꓽ ꓘꓳ ꓢꓴ ꓟꓽ ꓟꓶ ꓗꓪ ꓔꓬ ꓕꓽ ꓥ ꓠꓴ ꓕꓲ ꓫꓵꓽ ꓔꓲ ꓜꓳꓽˍ ꓥꓳ꓿ ꓮꓳ ꓡꓱ ꓫꓵꓽ ꓮ ꓬꓲ ꓮ ꓑ ꓟ ꓔꓯ ꓫꓵꓽ ꓪꓴ ꓙꓳ ꓣꓳ ꓬꓰ ꓙꓳ ꓙꓳ ꓗꓳꓹ ꓡꓯꓽ ꓘꓳ꓿ ꓮ ꓕꓯ ꓫꓵꓽ ꓔ ꓬꓲ ꓦꓲ ꓢꓲ ꓟ ꓬꓲ ꓟꓽ ꓧꓪ ꓧꓪ ꓤ ꓖꓴ ꓤ ꓡꓯꓸ ꓕꓽ ꓡꓰ ꓔꓳ ꓗꓹ ꓗꓪ ꓫꓵꓽ ꓗꓹ ꓖꓴ ꓜꓶꓻ ꓟ ꓟꓽ ꓙꓳ ꓫꓬꓼ ꓐꓽ ꓟ ꓔꓯ ꓕꓱ ꓡꓱ ꓠꓲꓹ ꓟ ꓠꓻ ꓡꓰ ꓢꓴ ꓢꓴ ꓮ ꓑ ꓔꓯ ꓫꓵꓽ ꓪꓴ ꓮ ꓡꓲ ꓩꓴ ꓧꓳ ꓢꓴ ꓕꓱ ꓡꓱ ꓔ ꓚꓬ ꓐ꓿ ꓮ ꓐꓽ ꓔꓯ ꓫꓵꓽ ꓪꓴ ꓩꓴ ꓧꓳ ꓢꓴ ꓮ ꓫꓵ ꓪꓴꓸ ꓡꓰ ꓔꓲ ꓙꓳ꓿ ꓡꓲ ꓞꓲ ꓘꓳ ꓙꓳ ꓕꓽ ꓢꓪꓸ ꓡꓰ ꓫꓵꓻ ꓗ ꓣꓳ꓿ ꓦ ꓡꓱ ꓔꓳ ꓣꓳ ꓥ꓿ ꓕꓱ ꓡꓱ ꓗꓹ ꓟ ꓑꓶꓸ ꓓꓴ ꓮꓽ ꓐꓽ ꓮ ꓟ ꓔꓯ ꓠꓴ ꓙꓲˍ ꓟ ꓫꓵꓸ ꓠꓬ ꓠꓴ ꓜꓶꓻ ꓠꓯꓸꓼ ꓗꓪ ꓙꓲˍ ꓟ ꓶꓼ ꓟꓶ ꓡ ꓐꓯ ꓓꓴ ꓟ ꓔꓯ ꓢꓲ ꓪꓴꓸ ꓟ ꓚꓵꓹ ꓔ ꓓꓴ ꓬꓰ ꓡꓯ ꓥ ꓪ꓿ ꓫꓵꓸ ꓔ ꓟ ꓠꓴ ꓫꓵꓸ ꓔ ꓟ ꓠꓴ ꓶꓼ ꓟꓶ ꓡꓰ ꓕꓯ ꓠꓴ ꓥ ꓟꓲ ꓤ ꓖꓴ ꓤ ꓡꓯꓸ ꓒꓬꓱꓼ ꓡ ꓕꓯ ꓦꓲ ꓢꓲ ꓟ ꓧꓪ ꓠ ꓗꓷ ꓡꓰ ꓤ ꓙꓳ ꓠꓱ ꓙꓳ ꓡ ꓕꓯ ꓐꓯ ꓓꓽ ꓟꓸ ꓠꓹ ꓟ ꓪꓴ-ꓢ ꓡꓰ ꓠꓴ ꓐꓱ ꓶ ꓒꓬꓱꓼ ꓡ ꓝꓲ꓿ ꓬꓲ ꓒꓬꓱꓽ ꓠꓬ ꓐꓬꓽ ꓖꓶ ꓡ ꓞꓳ ꓕꓲ ꓟ ꓬꓲ ꓠꓲꓹ ꓟ ꓠꓯꓸꓼ ꓗꓪ ꓟꓽ ꓙꓲ ꓔꓵꓽ ꓔꓵꓽ ꓡꓯꓽ ꓘꓹ ꓕꓽ ꓠꓽ ꓗꓹ ꓛꓲ ꓓꓴ ꓟꓽ ꓙꓳ ꓟ ꓥ ꓜꓽꓳ ꓐꓯ ꓖꓶ ꓦ ꓐꓯ ꓪ꓿ ꓦ ꓥ ꓮꓸ ꓟꓲꓽꓳ ꓐꓯ ꓖꓶ ꓦꓬꓲ ꓕꓲ ꓔ ꓪ꓿ ꓪꓴꓸ ꓡꓰ ꓔ ꓕꓽ ꓗꓹ ꓛꓲ ꓓꓴ ꓟꓽ ꓙꓳ ꓟ ꓮ ꓡꓲ ꓥ ꓟꓲ ꓮ ꓐꓽꓳ ꓮꓸ ꓫꓵ ꓬꓰ ꓐꓯ꓾ ꓮ ꓟꓽꓳ ꓮꓸ ꓫꓵ ꓬꓰ ꓐꓯ꓾ ꓕꓱ ꓡꓱ ꓬꓰ ꓐꓯ ꓡ ꓕꓽ ꓠꓽ ꓠꓴ ꓜꓶꓻ ꓗꓪ ꓗꓹ ꓛꓲ ꓥꓳ ꓡꓯ ꓥ꓿ ꓠꓴ ꓔꓯ ꓠꓲꓹ ꓟ ꓢ ꓡꓰ ꓝꓲ ꓢꓴ ꓖꓳ ꓡꓱ ꓠꓬꓲ ꓣꓳ ꓠꓬ ꓮ ꓐꓽ ꓟ ꓙꓳ ꓢꓴ ꓠꓬ ꓙꓲˍ ꓟ ꓫꓵꓸ ꓫꓵꓸ ꓠꓽ ꓟ ꓕꓽ ꓟꓰ ꓡꓰ ꓝꓲ꓿ ꓮꓳ ꓟ ꓠꓽ ꓠꓲ ꓮ ꓐꓽ ꓚꓲ ꓛꓬ ꓮ ꓐꓽ ꓟ ꓠꓲ ꓪꓴꓸ ꓡꓰ ꓣꓳ ꓔꓯ ꓣꓳ ꓠꓲ ꓫꓵꓸ ꓔ ꓟ ꓣꓳ ꓜꓶꓻ ꓗꓪ ꓶꓼ ꓟꓶ ꓠꓹ ꓟ ꓐꓱ ꓣꓳ ꓮ ꓐꓽ ꓥ ꓪ ꓐꓯ ꓓꓴ ꓟ ꓥꓳ꓿ ꓪꓴꓸ ꓕꓯ ꓠꓬ ꓡꓲ ꓟ ꓕꓲ ꓟ ꓟ ꓠꓬ ꓮꓽ ꓢꓳ ꓑꓳꓹ ꓗꓪ ꓐꓯ ꓝꓸ ꓖꓬ ꓓꓴ ꓟ ꓡꓰ ꓐꓰ ꓥ꓿ ꓠꓴ ꓥ ꓟꓲ ꓤ ꓙꓳ ꓠꓱ ꓙꓳ ꓡ ꓕꓽ ꓠꓴ ꓤ ꓠꓱ ꓥ ꓟꓲ ꓠꓴ ꓔꓯ ꓐꓯ ꓓꓻ ꓟꓸ ꓠꓸ ꓟ ꓡ ꓞꓳ ꓒꓬꓱꓼ ꓡ ꓥꓳ꓿ ꓠꓴ ꓘꓶꓽ ꓠ ꓠꓹ ꓗꓴˍ ꓟ ꓠꓴ ꓔꓯ ꓬꓰ ꓙ ꓐ ꓡ ꓟ ꓡ ꓞꓳ ꓒꓬꓱꓼ ꓡ ꓝꓲˍ ꓟ ꓠꓬ ꓠꓴ ꓶꓼ ꓟꓶˍ ꓟ ꓥ ꓪ ꓐꓰ ꓕꓱ ꓟ ꓙꓽ ꓜꓲꓼ ꓦ ꓓꓴ ꓬꓰ ꓡꓯ꓿ ꓥ ꓪ ꓝꓮꓲ ꓥꓪꓽ ꓟ ꓕꓲ ꓟ ꓗꓪ ꓙꓻ ꓡꓯꓽ ꓘꓳ ꓙꓰˍ ꓥꓳ꓿ ꓥꓪꓽ ꓟ ꓕꓲ ꓟ ꓠꓬ ꓥꓪꓽ ꓟ ꓕꓲ ꓟ ꓮꓽ ꓐꓽ ꓟ ꓠꓲ ꓕꓲ ꓫꓵꓽ ꓟꓽ ꓛꓱꓼ ꓢꓴ ꓟ ꓥꓳ꓿ ꓔꓯꓹ ꓡꓰ ꓤ ꓔꓯꓹ ꓡꓰ ꓮ ꓠꓬꓲ ꓙꓳˍ ꓖꓶ ꓖꓶ ꓡꓯ ꓤ ꓖꓶ ꓡꓯ ꓐꓯ ꓢꓴ ꓟ ꓠꓽ ꓠꓲ ꓮꓽ ꓐꓽ ꓪꓴꓸ ꓟ ꓟ ꓠꓲ ꓮꓽ ꓐꓽ ꓟꓯꓸ ꓔꓲ ꓐꓯ ꓓꓻˍ ꓥꓳ꓿ ꓚꓵ ꓚꓵ ꓐꓯ ꓠꓬ ꓠꓲꓽ ꓢ ꓓꓯꓼ ꓟ ꓠꓯ ꓠꓲꓽ ꓢ ꓓꓯꓼ ꓟ ꓕꓱ ꓗꓪ ꓮꓸ ꓫꓵ ꓪꓴꓸ ꓠꓬ ꓮꓽ ꓐꓽ ꓐꓯ ꓠ ꓗꓷ ꓡꓰ ꓥ ꓐꓯ ꓕꓽ ꓠꓽ ꓠꓲ ꓬꓳ-ꓦ 8 ꓕꓱ 44 ꓝꓲꓸ ꓗꓪ ꓒ-ꓡꓲ-ꓢꓷ ꓐꓴ ꓔꓯ ꓐꓯ ꓖꓴ ꓫꓵꓽ ꓠꓴ ꓪꓽ ꓠꓬ ꓠꓴ ꓪꓽ ꓐꓹ ꓐ ꓠꓲꓽ ꓪ ꓔꓲꓸ ꓔꓯ ꓟ ꓥ ꓡꓳ꓿ ꓠꓴ ꓪꓽ ꓐꓹ ꓐ ꓮ ꓡꓲ ꓗꓶꓸ ꓠꓬ ꓠꓴ ꓪꓽ ꓖꓶ ꓗꓴ ꓡꓰ ꓗꓶꓸ ꓔ ꓥ ꓐꓯ ꓕꓯ ꓗꓶꓸ ꓢꓴ ꓐꓴ ꓐꓹ ꓐ ꓠꓬ ꓠꓲꓽ ꓥ ꓡꓳ꓿ ꓠꓲꓽ ꓪ ꓔꓲꓸ ꓢ-ꓓꓯ ꓥ ꓡꓳ꓿ ꓢ-ꓓꓯ ꓕꓱ ꓟ ꓮꓸ ꓫꓵ ꓔ ꓥ꓿ ꓮꓽ ꓠꓽ ꓢ-ꓓꓯ ꓕꓱ ꓟ ꓬꓲ ꓪꓴꓸ ꓓꓳ ꓡ ꓟ ꓦꓬꓼ ꓠꓬꓲ ꓗꓪ ꓬꓲ-ꓢ-ꓬ 14 ꓕꓱ 12 ꓝꓲꓸ 15 ꓝꓲꓸ ꓗꓪ ꓔ ꓟꓴꓽ ꓗꓪ ꓖꓶ ꓥ ꓔꓲ ꓠ ꓐꓽ ꓕꓲ ꓓꓯ ꓓꓴ ꓥ ꓐꓯ ꓪ꓿ ꓮ ꓕꓽ ꓢꓲ ꓠꓲ ꓟꓴꓽ ꓗꓪ ꓡꓰ ꓥꓪ ꓓꓯ ꓪꓽ ꓚꓲ ꓕꓯꓽ ꓢ ꓡꓰ ꓥ ꓔꓬ꓾ ꓪꓴ-ꓢ ꓗꓴ ꓤ ꓕꓯꓽ ꓢ ꓡꓰ ꓥ ꓔꓬ꓾ ꓟꓴ ꓗꓴꓸ ꓕꓯꓽ ꓢ ꓟꓴˍ ꓟ ꓗꓪ ꓡꓰ ꓥꓪ ꓔꓬ꓾ ꓮ ꓗꓪ ꓡꓰ ꓥꓪ ꓔꓲ ꓥꓪ ꓥꓪ ꓔꓲ ꓥꓪ ꓔꓲ ꓐꓲ ꓡꓰ ꓝꓲ ꓟꓳꓻ ꓡꓳꓹ ꓬꓰ ꓢꓴ ꓔꓱꓹ ꓪꓴꓽ ꓗꓷ ꓡꓰ ꓝꓲ ꓓꓴ ꓥ ꓐꓯ ꓗꓹ ꓠꓬꓲꓳ꓿ ꓕꓱ ꓡꓱ ꓫꓵꓽ ꓳꓸ ꓟ ꓠꓬ ꓢ-ꓓꓯ ꓥ ꓢꓲ ꓢ-ꓓꓯ ꓒꓬꓱꓼ ꓡ ꓗꓷ ꓟ ꓥ ꓡꓳ꓿ ꓢ-ꓓꓯ ꓕꓱ ꓟ ꓡꓰ ꓔ ꓥꓳꓽ ꓙꓱ ꓕꓳ ꓶ 30 ꓕꓱ 15 ꓝꓲ ꓗꓪ ꓐꓯ ꓕꓯ ꓪꓰꓼ ꓠꓬ ꓮꓸ ꓟꓲꓽ ꓤ ꓠꓬꓲꓽ ꓫꓵꓸ ꓙꓳˍ ꓥ ꓙꓳ꓿ ꓖꓶ ꓡꓯ ꓖꓶ ꓡꓯ ꓖꓶ ꓡꓯ ꓮ ꓕꓽ ꓖꓶ ꓖꓶ ꓡꓯ ꓖꓶ ꓡꓯ ꓐꓯˍ ꓟ ꓡꓰ ꓐꓰ ꓦꓯꓸ ꓠꓲꓹ ꓙꓵꓽˍ ꓟ ꓥꓶˍ ꓟ ꓬꓰˍ ꓟ ꓢ-ꓓꓯ ꓕꓱ ꓟ ꓠꓬ ꓥꓪ ꓐꓳ ꓡꓰꓳ꓾ ꓥꓪ ꓟꓽ ꓠꓵ ꓟ ꓥ꓾ ꓮ ꓟꓶ ꓚꓬꓴ ꓥꓪ ꓟꓽ ꓠꓵ꓾ ꓕꓲ ꓫꓵꓽ ꓟ ꓥ ꓟꓽ ꓠꓵ꓾ ꓖꓳ ꓫꓵꓽ ꓟ ꓥ ꓟꓽ ꓠꓵ꓾ ꓢꓲ ꓓꓴ ꓟꓽ ꓙꓳˍ ꓟ ꓢ-ꓓꓯ ꓠꓽ ꓮꓸ ꓫꓵ ꓥ ꓟꓲ ꓚ ꓙꓵ ꓕꓱ ꓡꓱ ꓠꓵˍ ꓥꓳ꓿ ꓟꓽ ꓙꓲ ꓟꓽ ꓜꓳꓽ ꓟ ꓥꓶˍ ꓟ ꓝꓴꓲ ꓫꓵꓹ ꓙꓵꓽ ꓖꓶ ꓙꓵꓽ ꓠꓵˍ ꓥꓳ꓿ ꓮꓸ ꓫꓵ ꓖꓶ ꓬꓲ ꓟꓽ ꓠꓵ ꓐꓱ ꓫꓵꓽ ꓬꓲ ꓠꓲꓹ ꓒꓲꓼ ꓩꓴ ꓡꓳ ꓫꓵꓽ ꓕꓲ ꓫꓵꓽ ꓠꓲꓹ ꓟꓽ ꓙꓳ꓿ ꓟꓽ ꓠꓬ ꓢ-ꓓꓯ ꓥ ꓡꓳ꓿ ꓠꓲꓽ ꓪ ꓔꓲ-ꓢ-ꓓꓯ ꓠꓬ ꓪꓴꓽˍ ꓟ ꓙ ꓖꓴ ꓗꓪ ꓙꓰ ꓢꓴ ꓥ ꓟ ꓑꓶꓸ ꓓꓴ 2 ꓕꓲ-ꓢ-ꓡꓳ-ꓠꓲ-ꓬ ꓕꓳ ꓶ 2 ꓕꓱ 9 ꓝꓲꓸ ꓗꓪ ꓐꓯ ꓕꓯ ꓙꓵꓽ ꓗ ꓟꓽ ꓙꓳˍ ꓟ ꓡ ꓞꓳ ꓥ ꓡꓳ꓿ ꓢ-ꓓꓯ ꓠꓬ ꓙꓵꓽ ꓗ ꓟꓽ ꓙꓳˍ ꓟ ꓥ ꓢꓲ ꓛꓬꓼ ꓟꓵꓽ ꓗꓪ ꓠꓬ ꓙꓵꓽ ꓗ ꓟꓽ ꓙꓳˍ ꓟ ꓔꓬ ꓟꓵꓽ ꓥ ꓡꓳ꓿ ꓙꓵꓽ ꓗ ꓟꓽ ꓙꓳ ꓐꓯ ꓕꓯ ꓠꓴ ꓮꓸ ꓫꓵ ꓢꓷꓸ ꓕꓲ ꓧꓪꓹ ꓕꓲ ꓧꓪꓹ ꓣꓳ ꓖꓶ ꓠꓲ ꓑꓮꓲ ꓤ ꓗꓪ ꓙꓰ ꓕꓽ ꓟꓸ ꓟꓽ ꓠꓸ ꓟ ꓡ ꓞꓳ ꓐꓰ ꓔꓬ ꓪ ꓡ ꓕꓽ ꓟꓶꓽ ꓕꓲ ꓡꓯꓼ ꓠꓬ ꓩꓴ ꓥꓳ꓿ ꓫꓱꓸ ꓡꓱꓼ ꓗ ꓡ ꓟꓶ ꓗ ꓡ ꓫꓴ ꓡꓳ ꓟꓶ ꓫꓴ ꓡꓳ ꓗꓲ ꓗꓳ ꓡꓳ ꓟꓶ ꓗꓳ ꓡꓳ ꓕꓲ ꓡꓰ ꓔ ꓟ ꓠꓬ ꓙꓵꓽ ꓗ ꓟꓽ ꓙꓳˍ ꓟ ꓢꓲ ꓡꓲ ꓔꓬ ꓟꓽ ꓗꓴꓸ ꓫꓵꓽ ꓡ ꓞꓳ꓿ ꓖꓳ ꓡꓱ ꓠꓬꓲ ꓢ-ꓓꓯ ꓠꓽ ꓠꓲ ꓙꓵꓽ ꓗ ꓟꓽ ꓙꓳˍ ꓟ ꓥ ꓢꓲ ꓠꓲ ꓮꓸ ꓠꓬꓲ ꓥ ꓟꓲ ꓬꓲ ꓐꓱ ꓶ ꓟ ꓠꓽ ꓠꓲ ꓡꓳꓼ ꓪꓰ ꓠꓬꓲ ꓟꓽ ꓙꓳ꓿ ꓔ ꓑꓳꓸ ꓓꓰ ꓔ ꓑꓳꓸ ꓓꓰ ꓣꓴ ꓗꓷˍ ꓟ ꓥ ꓪ꓿ ꓕꓱ ꓡꓱ ꓔ ꓟ ꓑꓶꓸ ꓓꓴ ꓛꓬꓼ ꓟꓵꓽ ꓗꓪ ꓠꓬ ꓗꓹ ꓛꓲ ꓓꓴ ꓕꓲ ꓘꓶꓽˍ ꓟꓲ ꓪꓴꓸ ꓞꓱꓹ ꓑꓶꓸ ꓕꓲ ꓑꓶꓸˍ ꓟꓲ ꓟꓽ ꓙꓳˍ ꓐꓯˍ ꓟ ꓕꓱ ꓟꓽ ꓪꓴꓸ ꓠꓬꓲ ꓥꓳ꓿ ꓠꓴ ꓔꓯ ꓟꓳꓻ ꓡ ꓠꓴ ꓠꓲ ꓕꓲ ꓛꓳꓹ ꓓꓶꓽ ꓚꓴ ꓩꓴ ꓡ꓿ ꓠꓴ ꓪꓽ ꓖꓶ ꓢꓯꓸ ꓐꓲꓽ ꓗꓪ ꓗꓪ ꓛꓬꓼ ꓟꓵꓽ ꓮꓸ ꓔꓳꓸ ꓗꓪ ꓖꓬ ꓕꓽ ꓐꓽ ꓥꓶ ꓤ ꓔꓯꓹ ꓠꓲ ꓕꓴꓽ ꓕꓴꓽ ꓗꓸ ꓔꓳ ꓫꓵꓽ ꓖꓶ ꓟꓳꓻ ꓥꓳ ꓡꓯ꓿ ꓮꓸ ꓔꓳꓸ ꓮꓸ ꓔꓳꓸ ꓐꓬ ꓚꓳꓹ ꓗꓪ ꓔꓬ ꓢꓴˍ ꓐꓯ ꓠꓴ ꓔꓯ ꓥ ꓟꓽ ꓫꓱꓸ ꓤ ꓥ ꓔꓯ ꓠꓴ ꓟꓽ ꓫꓱꓸ ꓤ ꓛꓬꓼ ꓟꓵꓽ ꓗꓪ ꓛꓲˍ ꓕꓽ ꓠꓽ ꓠꓴ ꓪꓽ ꓜꓴ ꓞꓳ ꓐꓳ ꓞꓳ ꓐꓳ ꓒ ꓟꓸ ꓟꓲ ꓗꓪ ꓐꓯ ꓕꓽ ꓬꓲ ꓪꓽ ꓠꓲ ꓒꓶꓻ ꓦ ꓟ ꓗꓪ ꓕꓱ ꓡꓱ ꓐꓯˍ ꓥ꓿ ꓞꓳ ꓐꓳ ꓒ ꓟ ꓠꓲ ꓖꓪ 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 ꓤ ꓟꓶ ꓡꓯꓸ ꓤ ꓔꓯ ꓙꓳ ꓗꓶꓸ ꓛꓬ ꓢꓲ ꓠꓲ ꓦꓬꓼ ꓛꓳꓽ ꓕꓲ ꓧꓪ ꓐꓷ ꓙꓳ꓿ ꓕꓲ ꓝꓲꓸ ꓡꓳ ꓕꓲ ꓟ ꓔꓶ ꓑꓲ ꓡ꓾ ꓠꓬꓲꓽ ꓝꓲꓸ ꓡꓳ ꓕꓲ ꓟ ꓔꓶ ꓑꓲ ꓡ꓾ ꓠꓴ ꓑꓶꓸ ꓓꓴ ꓥ ꓛꓬꓼ ꓟꓵ ꓡ ꓠ ꓗꓹ ꓣꓳ꓾ ꓠꓴ ꓑꓶꓸ ꓓꓴ ꓠꓴ ꓑꓶꓸ ꓓꓴ ꓐꓯ ꓢꓲ ꓠꓲ ꓞꓳ ꓐꓳ ꓒ ꓔꓯ ꓠꓽ ꓬꓲ ꓪꓴꓽ ꓧꓶ ꓠꓽ ꓖꓴ ꓡꓰ ꓟꓽ ꓙꓳ ꓗꓪ ꓛꓲ ꓪꓴꓸ ꓡꓰ ꓪꓽ ꓛꓳꓽ ꓝꓱꓹ ꓧꓳꓽ ꓗ ꓠꓬ ꓑꓲ ꓑꓵ ꓡꓱ ꓑꓲ ꓑꓵ ꓡꓱ ꓔ ꓕꓲ ꓫꓵꓽ ꓟ ꓫꓸ ꓙꓵ ꓠꓽ ꓟꓽ ꓗꓴꓸ ꓟ ꓪꓴꓽ ꓧꓶ ꓠꓽ ꓠꓬꓲ ꓟꓽ ꓙꓳˍ ꓟ ꓕꓱ ꓡꓱ ꓫꓵꓽ ꓙꓵꓽ ꓗ ꓟꓽ ꓙꓳˍ ꓐꓯ ꓕꓯ ꓛꓬꓼ ꓟꓵꓽ ꓗꓪ ꓠꓽ ꓠꓲ ꓮ ꓕꓯ ꓥ ꓟꓲ ꓢꓴˍ ꓟ ꓪꓳꓽˍ ꓟ ꓓꓰ ꓦꓶꓽˍ ꓟ ꓓꓰ ꓠꓲꓹ ꓢꓲꓽ ꓠꓲꓹ ꓞꓰꓻˍ ꓟ ꓓꓰ ꓪꓽ ꓢꓴ ꓐꓽ ꓠꓲꓽ ꓢꓲꓽ ꓛꓲ ꓕꓲ ꓕꓷꓹ ꓟꓳꓻ ꓡ ꓓꓴ ꓟ ꓬꓲ ꓙꓵꓽ ꓟ ꓟꓽ ꓙꓳˍ꓿ ꓮꓽ ꓙꓵ ꓡꓱꓸꓼ ꓫꓸ ꓙꓵˍ ꓟ ꓛꓬꓼ ꓟꓵꓽ ꓥ ꓐꓷ ꓐꓰ ꓢꓷ ꓪ ꓓꓻ ꓥ꓿ ꓕꓱ ꓟ ꓠꓬ ꓠꓲꓽ ꓪ ꓔꓲ ꓔꓬ ꓖꓴ ꓥ ꓢꓲ ꓮ ꓠꓯ ꓬꓲ ꓪꓴꓸ ꓮꓽ ꓐꓽ ꓟ ꓪꓴ-ꓢ ꓥꓳ꓿ ꓮꓽ ꓐꓽ ꓪꓴ-ꓢ ꓟ ꓠꓵ ꓠꓲꓹ ꓕꓱ ꓠꓬ ꓪꓴꓽˍ ꓓꓴ ꓟ ꓚꓪ ꓬꓲ ꓟꓶˍ ꓕꓲ ꓟ ꓟ ꓢ-ꓓꓯ ꓕꓱ ꓟ ꓠꓽ ꓮ ꓕꓽ ꓡꓰ ꓡꓳꓼ ꓡꓰꓳ ꓐꓯ ꓠꓬꓲ ꓟꓽ ꓙꓳ꓿ ꓮ ꓕꓽ ꓡꓰ ꓠꓲꓹ ꓘꓪ ꓫꓵ ꓠꓬꓲ ꓐꓯ ꓓꓴ ꓟꓽ ꓙꓳˍ ꓟ ꓕꓱ ꓡꓱ ꓔ ꓟ ꓑꓶꓸ ꓓꓴ ꓣꓳ ꓞꓳ ꓤ ꓮꓽ ꓙꓵ ꓢꓴ ꓠꓬ ꓬꓲ ꓟꓶ ꓡꓳꓹ ꓬꓰˍ ꓟ ꓗꓪ ꓠꓬ ꓙ ꓖꓴ ꓠꓬꓲꓽ ꓚꓱꓹˍ ꓓꓰ ꓕꓱ ꓡꓱ ꓪꓴ-ꓢ ꓠꓲ ꓧꓶꓹ ꓦ ꓓꓴ ꓟ ꓥꓳ ꓟ꓿ ꓙ ꓖꓴ ꓠꓬꓲꓽ ꓚꓱꓹ ꓮꓽ ꓐꓽ ꓪꓴ-ꓢ ꓔꓬ ꓗꓪ ꓕꓲ ꓚꓱꓹ ꓙꓳ ꓮꓽ ꓐꓽ ꓟꓯꓸ ꓟ ꓕꓲ ꓫꓵꓽ ꓟꓽ ꓥ ꓢꓴ ꓟ ꓔꓬ ꓖꓴ ꓟ ꓕꓲ ꓚꓱꓹ ꓕꓲ ꓡꓶꓽ ꓡ꓿ ꓪꓴꓸ ꓠꓬꓲ ꓠꓬꓲꓸ ꓟꓲ ꓣꓳ ꓧꓪꓸ ꓛꓲ ꓠꓹ ꓔ ꓓꓴ ꓟ ꓠꓬ ꓥꓪ ꓜꓶꓻ ꓗꓪ ꓥꓪ ꓡꓰ ꓮ ꓡꓲ ꓬꓰ ꓔꓬ ꓥ꓿ ꓪꓴ-ꓢ ꓠꓲꓹ ꓒꓴ ꓡꓰ ꓠ ꓥꓪ ꓞꓳ ꓙꓳˍ ꓡ꓿ ꓥ ꓠꓬ ꓪꓴ-ꓢ ꓠꓲꓹ ꓢꓲꓽ ꓚꓱꓹˍ ꓓꓰ ꓢꓲꓽ ꓫꓬ ꓟ ꓗꓹ ꓟꓽ ꓛꓵꓽ ꓚꓱꓹˍ ꓓꓰ ꓬꓰ-ꓢꓴ ꓗꓹ ꓟꓽ ꓛꓵꓽ ꓚꓱꓹˍ ꓓꓰ ꓠꓴ ꓬꓰˍ ꓡ꓿ ꓳ ꓡꓱ ꓥꓳ ꓐꓯ ꓠꓬ ꓙꓳˍ ꓠꓴ ꓖꓰ ꓠꓲꓹ ꓟꓽ ꓫꓵˍ ꓟ ꓗꓪ ꓮꓽ ꓐꓽ ꓡꓳꓼ ꓡꓰꓳ ꓐꓯ ꓟꓽ ꓐꓯ ꓟꓽ ꓗꓴꓸ ꓔ ꓟ ꓗꓪ ꓙꓵꓽ ꓗ ꓟꓽ ꓙꓳˍ ꓟ ꓟꓵꓽ ꓗꓪ ꓠꓴ ꓛꓲ ꓬꓰ ꓥꓳ꓿ ꓪꓴ-ꓢ ꓔꓬ ꓟꓵꓽ ꓠꓬ ꓢꓲ ꓡꓲ ꓟ ꓕꓱ ꓟ ꓠꓬ ꓕꓲ ꓘꓳ ꓡꓱ ꓕꓴ ꓕꓳ ꓶ 14 ꓕꓱ 33 ꓝꓲꓸ ꓗꓪ ꓡꓳꓸ ꓠꓬ ꓕꓯ ꓣꓳ ꓪꓴ-ꓢ ꓠꓽ ꓢꓴ ꓡ ꓝꓲˍ ꓟ ꓪꓴ-ꓢ ꓟꓽ ꓥ꓾ ꓢꓲ ꓡꓲ ꓟ ꓪꓴ-ꓢ ꓥ ꓡꓳ꓿ ꓟꓴꓽ ꓗꓪ ꓕꓯꓽ ꓢꓲ ꓗꓪ ꓠꓬ ꓠꓵꓻ ꓠꓲꓹ ꓪꓴ-ꓢ ꓬꓲ ꓡꓲ ꓣꓳ ꓔꓯ ꓠꓲꓹ ꓠꓵ ꓠꓬꓲ ꓪ ꓛꓲ ꓢꓴ ꓡꓰ ꓮꓽ ꓙꓵ ꓠꓵ ꓠꓲꓹ ꓠꓵ ꓠꓲꓹ ꓙꓳˍ ꓕꓽ ꓠꓽ ꓠꓴ ꓪꓽ ꓙꓳ ꓠꓴ ꓔꓯ ꓮꓽ ꓔꓳ ꓙ ꓟꓳ ꓟꓽ ꓙꓳ ꓢꓲ ꓕꓲ ꓟ ꓠꓴ ꓛꓲ ꓒꓯꓹ ꓟ ꓗꓪ ꓢꓳ ꓠꓲ ꓑꓲꓹ ꓑꓲꓹ ꓜꓯꓼ ꓡ ꓖꓶ ꓠꓲ ꓠꓵ ꓠꓲꓹ ꓗꓪ ꓐꓰ ꓮꓸ ꓫꓵ ꓡꓰ ꓟꓽ ꓒꓳꓹ ꓔꓳ ꓟꓽ ꓡꓯꓼ ꓧꓹ ꓕꓱ ꓡꓱ ꓜꓲꓽ ꓠꓬ ꓜꓲꓽ ꓘꓴˍ ꓟ ꓠꓵ ꓠꓲꓹ ꓖꓳ ꓗꓪ ꓟꓴꓽ ꓗꓪ ꓦꓲ ꓗꓪ ꓠꓬ ꓢꓴˍ ꓟ ꓟꓽ ꓙꓳ ꓢꓲ ꓡꓲ ꓤ ꓠꓴ ꓔꓯ ꓠꓬꓲ ꓠꓹ ꓗꓹ ꓛꓲ ꓛꓲ ꓥ ꓔꓯ ꓠꓬꓲ ꓠꓹ ꓐ ꓠꓲꓽ ꓠꓲꓽ ꓕꓱ ꓡꓱ ꓔꓳ ꓫꓵꓽ ꓗꓴꓷꓼ ꓙꓳˍ ꓙꓵꓽ ꓗ ꓟꓽ ꓙꓳˍ ꓗꓴꓷꓼ ꓗꓪ ꓠꓽ ꓫꓸ ꓙꓵˍ ꓟ ꓐꓯ ꓟꓽ ꓠ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓟ ꓙ ꓖꓴ ꓕꓲ ꓠꓬꓲꓽ ꓚꓱꓹ ꓔꓯ ꓢꓲ ꓣꓴ ꓠꓹ ꓟ ꓠꓬ ꓮ ꓟꓶ ꓧꓪꓽ ꓘꓳ ꓓꓵ ꓢꓯꓸ ꓔꓬ ꓕꓽ ꓖꓴ꓿ ꓧꓪꓽ ꓘꓳ ꓓꓵ ꓢꓯꓼ ꓟꓬ ꓟ ꓔꓶ ꓞꓰꓹ ꓡ ꓕꓽ ꓠꓽ ꓮ ꓡꓲ ꓢꓲ ꓢꓲ ꓣꓴ ꓟꓽ ꓠ꓿ ꓕꓱ ꓟ ꓔꓯ ꓚꓵ ꓔ ꓠ ꓗꓹ ꓡꓳ꓿ ꓮ ꓟꓶ ꓠꓽ ꓢꓯꓼ ꓟꓬ ꓔꓶ ꓞꓰꓹ ꓐꓯ ꓖꓶ ꓠꓴ ꓠꓴ ꓪꓽ ꓙꓳ ꓫꓸ ꓪ ꓕꓱ ꓟꓽ ꓠ ꓪ ꓫꓵꓽ ꓶ ꓕꓲ ꓕꓶꓻ ꓶ ꓗ ꓡ ꓠꓹ ꓪ ꓫꓬꓹ ꓐꓴ ꓫꓬꓹ ꓠꓲ ꓣꓳ ꓟ ꓝꓴꓲ ꓟ ꓝꓴꓲ ꓟ ꓟꓽ ꓣꓱꓽ ꓦ ꓪ ꓥ ꓝꓴꓲ ꓟ ꓣꓱꓽ ꓬꓲ ꓢꓯꓼ ꓐꓯ ꓐꓯ ꓟꓽ ꓠ ꓮ ꓡꓲ ꓬꓲ ꓕꓱ ꓕꓱ ꓟꓽ ꓠ ꓕꓲ ꓕꓶꓻ ꓪ ꓡꓰ ꓮꓸ ꓫꓵ ꓫꓵꓽ ꓖꓶ ꓠꓲ ꓕꓲ ꓡꓲ ꓗ ꓡ ꓠꓹ ꓪ ꓫꓬꓹ ꓐꓴ ꓪ ꓡꓰ ꓗ ꓟ ꓑꓶꓸ ꓓꓴ ꓮ ꓡꓲ ꓕꓲ ꓪ ꓥ ꓟꓲ ꓮ ꓡꓲ ꓖꓶ ꓥꓪ ꓠꓽ ꓖꓲ ꓔꓲ ꓖꓲ ꓕꓽ ꓠꓽ ꓧꓪꓽ ꓗꓳ ꓓꓱꓽ ꓟ ꓔ ꓔꓲ ꓦ ꓟ ꓧꓹ ꓧꓳꓹ ꓕꓽ ꓠꓽ ꓮ ꓡꓲ ꓖꓶ ꓪꓴ-ꓢ ꓚ ꓔꓲ ꓖꓲ ꓓꓴ ꓥ ꓠꓴ ꓕꓱ ꓡꓱ ꓓꓵꓽ ꓙ ꓞꓷꓹ ꓢꓲ ꓪꓴ-ꓢ ꓠꓲꓹ ꓒꓴˍ ꓟ ꓠꓯꓸꓼ ꓗꓪ ꓢꓯꓸ ꓔꓬ꓿ ꓖꓳ ꓟ ꓠꓬ ꓪꓴ-ꓢ ꓤ ꓠꓱ ꓮꓽ ꓐꓽ ꓚꓵ ꓚꓵ ꓟ ꓮꓽ ꓐꓽ ꓥ ꓡꓳ꓿ ꓖꓳ ꓡꓱ ꓥ ꓟꓲ ꓕꓱ ꓟ ꓔꓯ ꓟꓽ ꓚ ꓮꓸ ꓫꓵ ꓐꓯ ꓢꓲ ꓠꓲ ꓬꓲ ꓫꓵꓹ ꓙꓲꓽ ꓗꓪ ꓦ ꓡꓲ ꓤ ꓮ ꓟꓶ ꓣꓳ ꓬꓰ-ꓢꓴ ꓦꓲ ꓑꓮꓲ ꓟꓲ ꓛꓲ ꓡ ꓓꓴ ꓬꓰ ꓪ꓿ ꓬꓰ-ꓢꓴ ꓦꓲ ꓑꓮꓲ ꓛꓲ ꓡ ꓕꓽ ꓬꓲ ꓕꓳ ꓶ ꓟꓽ ꓙꓳ ꓢꓲ ꓠꓬꓲ ꓪ ꓖꓰ ꓟꓽ ꓓ꓿ ꓖꓳ ꓡꓱ ꓥ ꓟꓲ ꓕꓱ ꓗꓪ ꓔꓬ ꓠ ꓔ ꓥꓳ ꓟꓽ ꓥ꓿ ꓪꓴꓸ ꓡꓰ ꓥ ꓟꓲ ꓪꓴꓸ ꓡꓰ ꓗꓸ ꓟꓽ ꓘꓳˍ ꓟ ꓡ ꓞꓳ ꓔꓯ ꓠꓬ ꓪꓴ-ꓢ ꓖꓶ ꓬꓲ ꓢꓪꓸ ꓗꓪ ꓥꓳ ꓡꓯ꓿ ꓥ ꓜꓽ ꓕꓱ ꓟ ꓖꓶ ꓕꓱ ꓡꓱ ꓬꓲ ꓗꓸ ꓟꓽ ꓘꓳꓹ ꓧꓪ ꓠꓲ ꓥ ꓐꓯˍ ꓟ ꓪꓴ-ꓢ ꓢꓲˍ ꓥꓳ ꓡꓯ꓿ ꓗꓸ ꓘꓳꓹ ꓢꓴ ꓠꓬ ꓮ ꓕꓯ ꓥ ꓟꓲ ꓪꓴꓸ ꓡꓰ ꓕꓲ ꓠꓲ ꓪꓴ-ꓢ ꓔꓯ ꓫꓱꓸ ꓖꓶˍ ꓟ ꓗꓪ ꓮ ꓔꓯ ꓞꓹ ꓠꓹ ꓣꓳ ꓫꓱꓸ ꓖꓶ ꓪ ꓡꓰ ꓝꓲ꓿ ꓮ ꓟꓶ ꓕꓲ ꓠꓽ ꓗꓪ ꓖꓶ ꓕꓲ ꓗꓪ ꓔꓲ ꓪꓽ ꓘꓴ ꓜꓽ ꓗꓷ ꓠꓬ ꓢꓲ ꓗꓪ ꓔꓬ ꓢꓴ ꓠꓬ ꓕꓲ ꓗꓪ ꓪꓽ ꓘꓴ ꓜꓽ ꓥꓳ꓿ ꓑꓮꓲ ꓗꓪ ꓙꓰ ꓢꓴ ꓠꓬ ꓙꓲˍ ꓥꓳ ꓟ ꓥ꓿ ꓪꓴꓸ ꓡꓰ ꓠꓬꓲ ꓠꓲꓹ ꓡꓱꓻ ꓡꓱˍ ꓡꓰ ꓬꓰ ꓡꓯ꓿ ꓪꓴ-ꓢ ꓠꓯꓸꓼ ꓗꓪ ꓟꓽ ꓥ ꓔꓯ ꓣꓳ ꓔꓯ ꓟꓳꓸ ꓮꓽ ꓐꓽ ꓡꓰ ꓔ ꓢꓴ ꓟ ꓕꓱ ꓟꓬ ꓫꓵꓽ ꓟ ꓕꓱ ꓡꓱ ꓙꓳˍ ꓕꓯ ꓟꓽ ꓓ ꓟ ꓣꓳ ꓞꓳ ꓚꓰ ꓪꓽ ꓚꓰ ꓬꓲ ꓒ ꓚꓵ ꓟ ꓠꓽ ꓠꓲ ꓮꓽ ꓐꓽ ꓪꓴ-ꓢ ꓔꓲ ꓥ꓿ ꓠꓱꓸ ꓐꓯꓼ ꓟ ꓠꓽ ꓠꓲ ꓠꓻ ꓐꓽ ꓠꓬꓲꓽ ꓟ ꓠꓽ ꓠꓲ ꓣꓳ ꓔꓯ ꓦꓵꓻ ꓢꓴ ꓮꓽ ꓐꓽ ꓮ ꓟ ꓠꓻ ꓐꓽ ꓠꓬꓲꓽ ꓟ ꓠꓲ ꓥ ꓪ꓿ ꓧꓪꓽ ꓖꓳ ꓓꓱꓽ ꓟ ꓬꓲ ꓪꓽ ꓟꓽ ꓦꓵ ꓦ ꓥꓳ ꓐꓯ ꓣꓳ ꓣꓳ ꓮ ꓕꓽ ꓟꓽ ꓙꓳ ꓡ꓿ ꓖꓳ ꓡꓱ ꓥ ꓟ ꓑꓶꓸ ꓓꓴ ꓣꓳ ꓠꓬ ꓙꓲˍ ꓟ ꓫꓵꓸ ꓫꓵꓸ ꓗꓴꓸ ꓢꓴ ꓙꓲˍ ꓟ ꓫꓵꓸ ꓫꓵꓸ ꓢꓲ ꓣꓳ ꓖꓶ ꓟꓲ ꓠꓯ ꓢꓯꓸ ꓔꓯ ꓕꓯ ꓢꓲ ꓒꓽ ꓟꓽ ꓬꓲꓼ ꓡ ꓔ ꓑꓳꓸ ꓙꓲˍ ꓟ ꓶꓼ ꓟꓶ ꓗꓴꓸ ꓢꓴ ꓣꓳ ꓬꓰ ꓡꓯ꓿ ꓮ ꓡꓲ ꓥ ꓟꓲ ꓠꓲꓹ ꓘꓪ ꓟꓽ ꓫꓵ ꓠꓲꓹ ꓘꓪ ꓫꓵ ꓡꓰ ꓠꓬꓲ ꓟꓽ ꓙꓳˍ ꓟ ꓢꓲ ꓘꓪ ꓓꓰꓼ ꓡꓰ ꓠꓬꓲ ꓟꓽ ꓙꓳˍ ꓟ ꓮ ꓐꓽ ꓕꓱ ꓟ ꓔꓯ ꓔꓲ ꓠꓽ ꓠꓲ ꓠꓴ ꓖꓶ ꓥ ꓖꓶ ꓟ ꓡꓰ ꓠꓲ ꓮꓲ ꓔꓯ ꓠꓽ ꓠꓲ ꓟꓽ ꓪꓽ ꓠꓹ ꓟ ꓮꓽ ꓘꓶꓸ ꓣꓳ ꓛꓲ ꓥ꓿ ꓕꓱ ꓗꓪ ꓔꓲ ꓑ ꓪꓽ ꓖꓶ ꓥꓳ ꓐꓯ ꓠꓬ ꓗꓶꓸ ꓢꓴ ꓐꓴ ꓔꓬ ꓖꓴ ꓠꓬ ꓐꓬ ꓞꓹ ꓟ ꓮꓸ ꓔꓳ ꓡꓳ ꓐ ꓗꓪ ꓥ ꓪ꓿ ꓖꓳ ꓡꓱ ꓠꓬꓲ ꓣꓳ ꓕꓱ ꓗꓪ ꓔꓬ ꓢꓴ ꓐꓴ ꓠꓽ ꓢ-ꓓꓯ ꓔꓯ ꓔꓯ ꓟꓽ ꓪ ꓧꓪ ꓠꓲ ꓕꓱ ꓗꓪ ꓔꓬ ꓥꓳ ꓟ ꓥ꓿ ꓢ-ꓓꓯ ꓔꓯ ꓪꓽ ꓥꓳ ꓐꓯ ꓕꓱ ꓗꓪ ꓟꓽ ꓡ ꓥꓳ꓿ ꓠꓬꓲꓸ ꓟꓲ ꓣꓳ ꓡꓰ ꓥ ꓟꓲ ꓪꓴ-ꓢ ꓐꓯ ꓘꓶ ꓕꓱ ꓡꓱ ꓠ ꓠꓹ ꓢꓲ ꓠ ꓠꓹ ꓟꓶˍ ꓟ ꓔꓯ ꓣꓳ ꓥ ꓟꓲ ꓘꓳ ꓣꓴ ꓢꓲ ꓫꓱꓽ ꓙꓰ ꓡꓯ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓸ ꓔꓲ ꓪꓽ ꓘꓴˍ ꓠꓲ ꓐꓹ ꓐ ꓪꓴ-ꓢꓺꓳ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓠꓴ ꓠꓲ ꓦꓬꓼ ꓐꓰ ꓠꓬꓲ ꓖꓶ ꓡ ꓢꓲ ꓥꓪ ꓠꓴꓽ ꓔꓯ ꓟꓳꓸ ꓪꓴꓸ ꓓꓵˍ ꓡꓰ ꓗꓹ ꓟ ꓥꓪ ꓠꓴꓽ ꓔꓯ ꓚꓰꓼ ꓢꓴ ꓮꓽ ꓐꓽ ꓔꓯ ꓟꓳꓸ ꓕꓲ ꓫꓵꓽ ꓗꓸ ꓠꓯꓹ ꓕꓲ ꓫꓵꓽ ꓚꓲꓸ ꓚ ꓠꓬꓲˍ ꓕꓯ ꓠꓬꓲꓸ ꓟꓲ ꓧꓪꓽ ꓖꓳ ꓓꓱꓽ ꓗꓪ ꓟ ꓮꓽ ꓐꓽ ꓟꓲ ꓙꓳ ꓐꓷ꓾ ꓪ ꓔꓲ ꓢꓲꓽ ꓒ ꓟꓲ ꓠꓯ ꓗꓪ ꓢꓯꓸ ꓔꓯ ꓕꓯ ꓙꓵꓽ ꓢꓴˍ ꓟꓲ ꓙꓳˍ ꓐꓷ꓾ ꓐꓹ ꓐ ꓪꓴ-ꓢ ꓠꓴˍ ꓟꓲ ꓙꓳˍ ꓐꓷ꓿ ꓖꓳ ꓡꓱ ꓥ ꓟ ꓑꓶꓸ ꓓꓴ ꓮꓸ ꓫꓵ ꓟꓽ ꓥ ꓟ ꓕꓲ ꓫꓵꓽ ꓟꓽ ꓛꓱꓽ ꓟ ꓙꓵꓽ ꓗ ꓟꓽ ꓙꓳ ꓢꓴˍ ꓟꓲ ꓥꓪ ꓠꓴꓽ ꓔꓯ ꓮꓽ ꓘꓶꓹ ꓦꓴ ꓔꓬ ꓐꓷ꓿ ꓕꓱ ꓡꓱ ꓫꓬꓼ ꓙꓵꓹ ꓟ ꓗꓪ ꓐꓰ ꓥ ꓟꓲ ꓐꓹ ꓐꓳ ꓠꓴ ꓠꓲ ꓬꓰ ꓙ ꓢꓲ ꓥꓪ ꓠꓴꓽ ꓠꓬ ꓚꓰꓼ ꓢꓴ ꓪꓴ-ꓢ ꓦꓲ ꓗꓪ ꓠꓴˍ ꓐꓰ ꓕꓲ ꓞꓲꓼ ꓕꓲ ꓑ ꓠꓵꓻ ꓠꓲꓹ ꓐꓲ ꓞꓹ ꓢꓴ ꓦꓲ ꓠꓯꓸꓼ ꓗꓪ ꓔꓬ ꓢꓴ ꓒꓬꓱꓼ ꓡ ꓠꓹ ꓟ ꓟꓸ ꓟꓲ ꓕꓱ ꓟ ꓔꓯ ꓬꓲ ꓜꓲꓼ ꓚꓵꓹ ꓔ ꓢꓲ ꓧꓪꓸ ꓛꓲ ꓐ ꓡ ꓝꓲ꓿ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿